ꓮꓽ ꓙꓵ ꓢꓴ ꓐꓴ ꓕꓯꓽ ꓢꓲ ꓗꓪ ꓢꓲ ꓒꓽ ꓣꓱꓽ ꓛꓰ ꓕꓲ ꓡꓬ ꓑꓯꓹ ꓟꓶ ꓝꓲ ꓐꓰ ꓐꓯ ꓠꓲꓹ ꓫꓵˍ ꓡꓳ꓿ ꓥꓪ ꓠꓲ ꓠꓴ ꓟ ꓫꓬꓹ ꓧꓪ ꓐꓴ ꓠꓲꓹ ꓟꓲ ꓮꓽ ꓟꓬꓹ ꓧꓪ ꓗꓪ ꓣꓳ ꓐꓴ ꓘꓴ ꓠꓯꓸꓼ ꓗꓪ ꓒꓱꓽ ꓓꓻ ꓟ ꓫꓵꓽ ꓪꓴ ꓖꓶ ꓠꓲ ꓗꓳꓸ ꓑꓳꓸ ꓔ ꓑꓳꓸ ꓛꓱꓼ ꓡ ꓔꓬ ꓫꓵꓽ ꓖꓶ ꓐꓯ ꓖꓴ ꓟꓽ ꓓ ꓕꓲ ꓕꓲ ꓔ ꓚꓰꓼ꓿ ꓳꓸ ꓟ ꓘꓴ ꓠꓯꓸꓼ ꓗꓪ ꓣꓳ ꓐꓴ ꓔꓯ ꓢꓲ ꓡꓲ ꓐꓰ ꓪꓴ-ꓢ ꓟꓲꓽ ꓙꓬ ꓗꓪ ꓜꓲꓼ ꓢꓲ ꓠꓬꓲ ꓫꓱꓸ ꓖꓶ ꓠꓹ ꓟ ꓬꓲ ꓙꓵꓻ ꓕꓱ ꓟ ꓔꓯ ꓘꓳ ꓣꓴ ꓟꓶ ꓝꓲˍ ꓟ ꓑꓶꓸ ꓓꓴ ꓓꓽ ꓪꓴꓸ ꓠꓬ ꓪꓴ-ꓢ ꓣꓱꓽ ꓛꓰ ꓔꓯ ꓫꓸ ꓟꓳ ꓐꓯ ꓠꓴ ꓟ ꓕꓲ ꓐꓯ ꓓꓴ ꓟ ꓥ ꓪ꓿ ꓳꓸ ꓟ ꓕꓲ ꓡꓬ ꓠꓽ ꓠꓲ ꓕꓱ ꓗꓪ ꓣꓳ ꓟꓸ ꓒ ꓡꓰ ꓥ ꓟꓲ ꓪꓴ-ꓢ ꓐꓯ ꓘꓶꓽ ꓗꓪ ꓐꓰ ꓢꓯꓼ ꓖꓶ ꓠꓹ ꓟ ꓐꓱ ꓬꓲ ꓙꓵꓻ ꓖꓶ ꓡ ꓟ ꓑꓶꓸ ꓓꓴ ꓥ ꓟꓲ ꓟꓸ ꓒ ꓔꓯ ꓥ ꓟꓲ ꓮꓽ ꓘꓶꓸ ꓫꓸ ꓟꓳ ꓐꓯ ꓠꓲꓹ ꓫꓵˍ꓿ ꓠꓲꓸ ꓟꓲ ꓪꓴ-ꓢ ꓐꓯ ꓘꓶꓽ ꓠ ꓠꓹ ꓢꓴ ꓕꓲ ꓣꓳ ꓡꓰ ꓕꓲ ꓣꓳ ꓕꓯꓽ ꓢꓲ ꓗꓪ ꓥ ꓟꓲ ꓡꓯꓼ ꓫꓵ ꓪꓴ-ꓢ ꓡꓰ ꓔꓲ ꓶ ꓥꓳ ꓙꓱꓽ ꓖꓶˍ ꓟ ꓟꓶ ꓝꓲ ꓕꓱ ꓡꓰ ꓐꓯ ꓠꓲꓹ ꓫꓵˍ ꓟ ꓥ ꓪ꓿ ꓳꓸ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓕꓲ ꓡꓬ ꓐꓰ ꓪꓴ-ꓢ ꓐꓯ ꓘꓶꓽ ꓢꓳ ꓣꓴ ꓠꓹ ꓟ ꓐꓱ ꓶ ꓠꓬ ꓡꓴꓽ ꓘꓹ ꓕꓳ ꓶ 19 ꓕꓱ 8 ꓝꓲ ꓗꓪ ꓟ ꓟꓸ ꓟꓲ ꓔꓯ ꓢꓳ ꓣꓴ ꓓꓴ ꓥ ꓪ꓿ ꓡꓴꓽ ꓘꓹ ꓕꓳ ꓶ 19 ꓕꓱ 8 ꓝꓲ ꓗꓪ ꓟ ꓟꓸ ꓟꓲ ꓔꓯ ꓢꓳ ꓣꓴ ꓓꓴ ꓥꓳ꓿ ꓢ-ꓘꓰ-ꓬꓴ ꓠꓬ ꓦꓰꓼ ꓞꓹ ꓢꓲ ꓬꓰ-ꓢꓴ ꓔꓯ ꓢꓲ ꓒꓽꓳ ꓥꓪ ꓙꓳˍ ꓟ ꓖꓴꓽ ꓜꓴꓽ ꓠꓬ ꓞꓳ ꓢꓸ ꓔꓯ ꓕꓲ ꓐꓶꓽ ꓐꓱ ꓖꓶˍ ꓥꓳ꓿ ꓝꓮꓲ ꓥꓪ ꓡꓰ ꓮꓽ ꓟ ꓔꓯ ꓒꓬꓹ ꓜꓽ ꓗꓷˍ ꓟꓲ ꓬꓲ ꓔꓯ ꓡꓲ ꓩꓴꓸ ꓡꓲ ꓖꓶˍ ꓥꓳ ꓐꓯˍ ꓡꓳ꓿ ꓠꓲꓸ ꓟꓲ ꓐꓯ ꓘꓶꓽ ꓕꓱ ꓕꓲ ꓘꓶꓽ ꓗꓪ ꓐꓰ ꓬꓲ ꓕꓲ ꓟꓳꓽ ꓣꓴ ꓢꓲ ꓙ ꓡꓯꓽ ꓘꓳ ꓠꓲꓹ ꓫꓵˍ ꓓꓴ ꓟ ꓠꓽ ꓠꓲ ꓬꓲ ꓐꓰꓽ ꓡꓳ ꓗꓷ ꓕꓽ ꓢꓲ ꓬꓲ ꓫꓵꓼ ꓡ ꓥ ꓐꓯ ꓓꓴ ꓟ ꓕꓱ ꓕꓲ ꓘꓶꓽ ꓔꓯ ꓢꓳ ꓓꓴ ꓥ ꓪ꓿ ꓬꓲ ꓐꓲꓽ ꓡꓳ ꓗꓷ ꓕꓽ ꓢꓲ ꓠꓲ ꓬꓲ ꓫꓵꓼ ꓔꓯ ꓡ ꓐꓯˍ ꓟ ꓕꓱ ꓟ ꓔꓯ ꓓꓵꓽ ꓙꓽ ꓠꓬꓲ ꓕꓽ ꓠꓽ ꓠꓲ ꓮꓽ ꓟꓬꓹ ꓘꓪ ꓗꓪ ꓕꓲ ꓔ ꓠꓲꓽ ꓠꓴ ꓟ ꓫꓬꓹ ꓧꓪ ꓐꓴ ꓮꓽ ꓟꓲ ꓮꓽ ꓫꓵ ꓟꓲ ꓕꓽ ꓬꓲꓻ ꓙꓬ ꓙꓵꓽ ꓡ ꓟ ꓑꓶꓸ ꓓꓴ ꓠꓲꓹ ꓟꓽ ꓥ꓿ ꓮꓽ ꓟꓬꓹ ꓦꓲ ꓗꓪ ꓣꓳ ꓕꓲ ꓜꓴꓻ ꓟ ꓠꓽ ꓠꓲ ꓪꓴꓸ ꓡꓰ ꓔꓲ ꓞꓳ ꓬꓯꓼ ꓓꓴ ꓟ ꓥ ꓪ꓿ ꓮꓸ ꓫꓵ ꓪꓴꓸ ꓠꓬ ꓐꓯ ꓕꓽ ꓠꓽ ꓠꓲ ꓟꓽ ꓥ꓿ ꓣꓳ ꓦꓲ ꓘꓪ ꓛꓬꓻ ꓦ ꓥꓳ ꓐꓯ ꓡꓳꓺ ꓡꓳ ꓗꓷ ꓟꓽ ꓓ꓿ ꓣꓱꓽ ꓐꓯ ꓖꓶ ꓣꓱꓽ ꓟꓽ ꓙꓲ꓿ ꓟꓽ ꓥ ꓕꓱ ꓟ ꓔꓯ ꓠꓽ ꓠꓲ ꓟꓽ ꓣꓳ ꓐꓯ ꓢꓲ ꓠꓲ ꓡꓳ ꓗꓷ ꓐꓯ ꓡꓰ ꓠꓲꓹ ꓘꓪ ꓫꓵ ꓟꓽ ꓓ ꓕꓲ꓿ ꓳ ꓔ ꓟ ꓑꓶꓸ ꓓꓴ ꓠꓲ ꓟꓽ ꓥ꓿ ꓬꓲꓻ ꓙꓬ ꓟ ꓙꓵꓽ ꓡ ꓕꓽ ꓠꓽ ꓠꓲ ꓮꓽ ꓘꓶꓸ ꓠꓲꓹ ꓘꓪ ꓫꓵ ꓠꓲ ꓠꓴ ꓪ ꓫꓬꓹ ꓧꓪ ꓐꓴ ꓮꓽ ꓘꓶꓸ ꓗꓹ ꓛꓲ ꓥ ꓦꓲ ꓘꓴꓽ ꓠꓯꓸꓼ ꓗꓪ ꓡꓯꓼ ꓡꓯꓹ ꓗꓷ ꓕꓽ ꓥ ꓠꓲꓹ ꓘꓪ ꓫꓵ ꓠꓴ ꓪꓽ ꓖꓶ ꓖꓳ ꓡꓱ ꓔꓲ ꓥ ꓐꓷˍ ꓥꓳ ꓐꓯ ꓠꓯꓸ ꓗꓷ ꓟꓽ ꓥ꓿ ꓮ ꓡꓲ ꓔ ꓐꓯ ꓕꓽ ꓠꓽ ꓠꓲ ꓣꓳ ꓐꓶ ꓞꓶꓽ ꓗꓹ ꓤ ꓟ ꓖꓶ ꓠꓲ ꓡꓳ ꓠꓽ ꓡꓳ ꓗꓷ ꓠ ꓔꓳ꓿ ꓪꓴꓸ ꓡꓰ ꓡ ꓐꓯ ꓖꓶ ꓠꓲ ꓮ ꓡꓲ ꓢꓲ ꓖꓶ ꓟꓽ ꓡꓳ ꓗꓷ ꓖꓶ ꓣꓳ ꓐꓶ ꓞꓶꓽ ꓟ ꓥꓳ ꓦ ꓢꓶꓽ ꓥꓳ ꓢꓯ ꓪꓴꓸ ꓗꓪ ꓛꓬ ꓦ ꓢꓶꓽ ꓥꓳ ꓢꓯ꓿ ꓮ ꓔ ꓠꓽ ꓠꓲ ꓡꓳ ꓗꓷ ꓟꓽ ꓠ꓿ ꓪꓽ ꓑꓶꓸ ꓓꓴ ꓠꓲ ꓟꓽ ꓥ ꓡꓳ ꓗꓷ ꓟꓽ ꓠꓸ ꓓꓴ ꓟ ꓕꓽ ꓢꓲ ꓗꓪ ꓠꓽ ꓠꓲ ꓡꓳ ꓗꓷ ꓡꓳ ꓗꓷ ꓟꓽ ꓬꓯꓼ ꓕꓲ ꓔ꓿ ꓬꓲ ꓙꓬ ꓙꓵꓽ ꓡ ꓕꓽ ꓠꓽ ꓕꓲ ꓒ ꓡ ꓐꓰ ꓠꓲ ꓙꓳ ꓐꓪ ꓡꓱꓸ ꓕꓽ ꓠꓽ ꓠꓲ ꓮ ꓠꓬ ꓢꓶꓽ ꓟ ꓮ ꓡꓲ ꓬꓲ ꓟꓽ ꓙꓲ ꓢꓲ ꓔꓯꓹ ꓩꓴ ꓠꓽ ꓔꓲ ꓗ ꓕꓽ ꓠꓲꓹ ꓘꓪ ꓫꓵˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓐꓯ ꓟꓴ ꓢꓷꓸ ꓓꓴ ꓠꓲꓹ ꓟꓶ ꓘꓶꓽ ꓕꓱ ꓡꓰ ꓥꓳ ꓟ ꓬꓲ ꓐꓲꓽ ꓟ ꓡꓳ ꓗꓷ ꓕꓽ ꓢꓲ ꓬꓲ ꓫꓵꓽ ꓟ ꓗ ꓕꓱ ꓡꓰ ꓗ ꓬꓰ ꓥ ꓐꓯ ꓓꓴ ꓟ ꓕꓱ ꓟ ꓔꓯ ꓟꓳꓸ ꓣꓴ ꓦ ꓓꓴ ꓟ ꓥ ꓪ꓿ ꓳ ꓟ ꓡꓰ ꓐꓰ ꓕꓲ ꓡꓰ ꓠꓲ ꓢ ꓘꓶꓻ ꓣꓳ ꓤꓶꓻ ꓦꓬꓼ ꓠꓬꓲ ꓘꓴꓽ ꓠꓯꓸꓼ ꓪ ꓥ ꓓꓵꓽ ꓙꓽ ꓠꓬꓲ ꓕꓽ ꓠꓽ ꓠꓲ ꓬꓲ ꓠꓽ ꓠꓲ ꓝꓲꓸ ꓢ ꓢꓴ ꓥ ꓟ ꓑꓶꓸ ꓓꓴ ꓠꓲ ꓬꓲ ꓐꓲꓽ ꓟ ꓙꓳ ꓙꓳ ꓬꓲ ꓤꓶꓻ ꓦꓬꓼ ꓠꓬꓲ ꓠꓯꓸꓼ ꓗꓪ ꓡꓴꓽ ꓞꓹ ꓕꓽ ꓠꓽ ꓠꓲ ꓬꓲ ꓔꓯ ꓬꓲ ꓫꓵꓽ ꓟ ꓕꓱ ꓡꓰ ꓐꓰ ꓟꓬ ꓢꓶꓽ ꓒꓴ ꓡ ꓟ ꓟꓽ ꓙꓳ꓿ ꓮꓸ ꓫꓵ ꓪꓴꓸ ꓠꓬ ꓐꓯ ꓠꓬ ꓕꓲ ꓧꓪ ꓕꓲ ꓦꓬꓼ ꓕꓽ ꓠꓽ ꓠꓲ ꓟꓶ ꓥ ꓢꓲ ꓒꓽ ꓬꓰ-ꓢꓴ ꓙꓲ-ꓢꓴ ꓔꓯ ꓡꓳꓸ ꓟꓳꓻ ꓠꓹ ꓟ ꓐꓱ ꓶ ꓐꓰ ꓬꓲ ꓤꓶꓻ ꓦꓬꓼ ꓠꓬꓲ ꓔꓯ ꓑꓶꓸ ꓡꓰ ꓠꓹ ꓟ ꓐꓱ ꓶ ꓠꓬ ꓙꓲ-ꓢꓴ ꓖꓳ ꓟ ꓔꓯ ꓡꓳꓸ ꓕꓽ ꓢꓲ ꓬꓲ ꓤꓶꓻ ꓦꓬꓼ ꓠꓬꓲ ꓔꓯ ꓑꓶꓸ ꓡꓰ ꓓꓳ ꓫꓵꓽ ꓥ꓿ ꓳ ꓟ ꓗꓪ ꓐꓰ ꓠꓽ ꓠꓲ ꓟꓶ ꓥ ꓢ ꓘꓶꓻ ꓣꓳ ꓕꓲ ꓕꓲ ꓣꓳ ꓟ ꓠꓬ ꓢꓲ ꓒꓽ ꓬꓰ-ꓢꓴ ꓔꓯ ꓜꓲꓻ ꓠꓹ ꓟ ꓐꓱ ꓶ ꓮ ꓘꓶꓽ ꓢꓲꓽ ꓜꓲ ꓕꓯꓽ ꓢꓲ ꓗꓪ ꓓꓯ ꓙꓰꓳ ꓕꓱ ꓡꓱ ꓐꓯ꓿ ꓢ ꓘꓶꓻ ꓣꓳ ꓐꓯ ꓓꓳ ꓕꓲ ꓕꓲ ꓣꓳ ꓟ ꓠꓽ ꓠꓲ ꓞꓳ ꓔꓲ ꓡꓰ ꓥ ꓡꓳ ꓐꓯ ꓟ ꓑꓶꓸ ꓓꓴ ꓠꓲ ꓟꓶ ꓥ ꓞꓳ ꓜꓴꓻ ꓟ ꓡꓯꓼ ꓫꓵ ꓜꓲꓼ ꓡ ꓕꓽ ꓠꓽ ꓠꓲ ꓬꓲ ꓖꓶ ꓮ ꓡꓲ ꓬꓰ ꓟꓽ ꓙꓲ ꓟꓳꓻ ꓟꓳꓻ ꓟꓽ ꓓ ꓪ ꓔꓲ ꓡꓰ ꓔ ꓕꓽ ꓥꓳ ꓡꓰ ꓠꓬ ꓑꓳꓸ ꓙꓱ ꓙꓱ ꓟꓽ ꓙꓲ ꓪꓴꓸ ꓡꓰ ꓗ ꓡ ꓕꓽ ꓠꓽ ꓠꓲ ꓬꓲ ꓖꓶ ꓮ ꓡꓲ ꓟꓽ ꓣꓳ ꓢꓯꓸ ꓕꓲ ꓕꓳ ꓥ꓿ ꓢꓷꓸ ꓠꓲꓹ ꓕꓲ ꓫꓵꓽ ꓤ ꓔꓲ ꓟꓽ ꓣꓴ ꓥꓳ ꓐꓯ ꓕꓽ ꓠꓽ ꓠꓲ ꓕꓱ ꓟ ꓥ ꓢꓲ ꓒꓽ ꓬꓰ-ꓢꓴ ꓔꓯ ꓜꓲ ꓪ ꓟꓽ ꓓ ꓐꓷˍ ꓐꓯ ꓠꓲ ꓬꓲ ꓤꓶꓻ ꓦꓬꓼ ꓠꓬꓲ ꓠꓯꓸꓼ ꓗꓪ ꓓꓵꓽ ꓙꓽ ꓗꓶꓸ ꓕꓯ ꓢꓲ ꓒꓽ ꓬꓰ-ꓢꓴ ꓙꓲ-ꓢꓴ ꓡꓻ ꓟ ꓙ ꓖꓴ ꓗꓪ ꓦꓲ ꓞꓹ ꓢꓲ ꓠꓲ ꓖꓳ ꓗꓪ ꓬꓲ ꓔꓯ ꓡꓳꓸ ꓟꓳꓻ ꓠꓹ ꓟ ꓐꓱ ꓶ ꓗꓹ ꓬꓲ ꓗꓷ ꓕꓽ ꓠꓽ ꓢꓲ ꓒꓽ ꓬꓰ-ꓢꓴ ꓡꓰ ꓐꓯ ꓓꓳ ꓠꓲ ꓢ ꓘꓶꓻ ꓣꓳ ꓫꓵꓸ ꓡꓯ ꓥ ꓟꓲ ꓟꓲ ꓠꓴ ꓦꓬꓼ ꓖꓲ ꓠꓽ ꓔ ꓕꓱ ꓡꓯꓼ ꓐꓯ ꓖꓴˍ ꓢꓲ ꓢꓲ ꓒꓽ ꓬꓰ-ꓢꓴ ꓙꓲ-ꓢꓴ ꓔꓯ ꓬꓲ ꓒꓱꓽ ꓟ ꓔꓯ ꓚ ꓡꓳꓸ ꓟꓳꓻ ꓡꓰˍ ꓟ ꓕꓲ ꓡꓰˍ ꓠꓬ ꓢ ꓘꓶꓻ ꓣꓳ ꓬꓲ ꓠꓲꓹ ꓟ ꓘꓴꓽ ꓠꓯꓸꓼ ꓗꓪ ꓬꓲ ꓫꓵꓼ ꓑꓶꓸ ꓡꓰ ꓢꓲ ꓠꓬ ꓡꓰ ꓐꓯˍ ꓐꓯ ꓕꓽ ꓥ꓿ ꓥꓪ ꓜꓳꓽ ꓥꓪ ꓢꓴ ꓔꓯ ꓘꓳꓹ ꓜꓽ ꓗꓷ ꓥꓳ ꓐꓯ ꓐꓷ ꓕꓽ ꓠꓽ ꓕꓲ ꓩꓴ ꓟ ꓔꓯ ꓡꓲ ꓩꓴ ꓡꓲ ꓶ ꓓꓴ ꓥ ꓐꓯ ꓢꓲ ꓠꓲ ꓐꓯ ꓗꓷ ꓠꓲ ꓠꓴ ꓟ ꓫꓬꓹ ꓧꓪ ꓐꓴ꓿ ꓖꓳ ꓟ ꓔꓯ ꓮꓽ ꓟꓬꓹ ꓧꓪ ꓗꓪ ꓥ ꓕꓲ ꓓꓵꓽ ꓙꓽ ꓠꓬꓲ ꓠꓬ ꓮꓸ ꓫꓵ ꓪꓴꓸ ꓠꓬ ꓐꓯ ꓠꓬ ꓬꓲ ꓘꓴꓽ ꓠꓯꓸꓼ ꓗꓪ ꓬꓲ ꓐꓲꓽ ꓕꓱ ꓟ ꓟꓽ ꓣꓴ ꓓꓳ ꓕ ꓑꓳꓸ ꓠꓽ ꓠꓲ ꓡꓯꓼ ꓫꓵ ꓡꓯꓼ ꓫꓵ ꓬꓲ ꓐꓲꓽ ꓕꓱ ꓟ ꓡꓰ ꓬꓲ ꓠꓯꓸꓼ ꓗꓪ ꓡꓴꓽ ꓞꓹ ꓕꓽ ꓠꓽ ꓠꓲ ꓙꓲ-ꓢꓴ ꓔꓯ ꓡꓳꓸ ꓟꓳꓻ ꓠꓹ ꓟ ꓐꓱ ꓶ ꓗꓪ ꓬꓲ ꓡꓳꓸ ꓟꓳꓻ ꓟꓽ ꓬꓰ꓿ ꓪꓴꓸ ꓟꓽ ꓑꓶꓸ ꓓꓴ ꓠꓲ ꓬꓰ-ꓢꓴ ꓙꓲ-ꓢꓴ ꓔꓯ ꓒ ꓜꓲ ꓡꓰ ꓟꓽ ꓕꓱ ꓮ ꓡꓲ ꓡꓲ ꓟꓽ ꓐꓯ ꓪ ꓢꓲ ꓥ ꓟꓲ ꓟꓲ ꓠꓴ ꓦꓬꓻ ꓖꓰ ꓓꓴ ꓟ ꓥ ꓟ ꓕꓲ ꓘꓶꓽ ꓐꓯ ꓡ ꓕꓲ ꓖꓽ ꓠꓲ ꓮ ꓡꓲ ꓐꓯ ꓐꓯ ꓕꓽ ꓥ ꓢꓴ ꓔꓯ ꓘꓳꓹ ꓤ ꓗꓷ ꓕꓯ ꓡꓲ ꓩꓴ ꓕꓲ ꓩꓴ ꓥꓪ ꓡꓲ ꓖꓶ ꓓꓴ ꓥ ꓕꓲ ꓐꓯ꓿ ꓬꓲ ꓜꓳꓽˍ ꓟ ꓠꓬ ꓞꓳ ꓫꓸ ꓡꓯ ꓐꓱ ꓖꓶ ꓓꓴ ꓥꓳ ꓐꓯ ꓠꓲ ꓕꓲ ꓕꓳ ꓐꓯ ꓛꓲ ꓡꓳ꓿ ꓳ ꓟꓽ ꓑꓶꓸ ꓓꓴ ꓠꓲ ꓢ-ꓘꓷ-ꓬꓴ ꓕꓲ ꓕꓲ ꓣꓳ ꓟ ꓬꓲ ꓐꓲꓽ ꓟ ꓡꓳ ꓗꓷ ꓕꓽ ꓢꓲ ꓬꓲ ꓠꓲꓽ ꓟ ꓠꓯꓸꓼ ꓗꓪ ꓬꓲ ꓫꓵꓼ ꓑꓶꓸ ꓡꓰˍ ꓟ ꓤꓶꓻ ꓦꓬꓼ ꓠꓬꓲ ꓔꓯ ꓘꓳ ꓣꓴ ꓟꓶˍ꓿ ꓖꓳ ꓟ ꓡꓰ ꓐꓰ ꓕꓲ ꓡꓰ ꓠꓲꓸ ꓟꓲ ꓣꓳ ꓐꓴ ꓙꓲ-ꓢꓴ ꓢꓲ ꓤ ꓐꓴ ꓘꓴꓽ ꓠꓯꓸꓼ ꓗꓪ ꓥ ꓟꓲ ꓖꓳ ꓡꓱ ꓔꓲ ꓥꓪ ꓫꓵꓽ ꓪꓴꓸ ꓠꓬ ꓐꓯ ꓠꓬ ꓢꓴ ꓔꓯ ꓙꓲˍ ꓟ ꓡꓳꓸ ꓟꓳ ꓟꓽ ꓓ ꓕ ꓑꓳꓸ ꓟꓽ ꓡꓳꓸ ꓟꓳ ꓕ ꓑꓳꓸ ꓠꓬ ꓕꓲ ꓛꓲ ꓣꓳ ꓟ ꓙꓲˍ ꓡꓳ ꓐꓰ ꓡ ꓞꓳ ꓕꓲ ꓣꓳ ꓔꓯ ꓡꓳꓸ ꓠꓬꓲˍ ꓕꓯ ꓕꓲ ꓛꓲ ꓣꓳ ꓟ ꓠꓬ ꓙꓲˍ ꓥ ꓜꓳꓽˍ ꓥ ꓟꓽ ꓡꓳꓸ ꓓꓳ ꓡ ꓕ ꓑꓳꓸ ꓬꓲ ꓘꓴꓽ ꓠꓯꓸꓼ ꓗꓪ ꓬꓲ ꓐꓲꓽ ꓟ ꓦꓲ ꓡ ꓞꓳ ꓔꓬ ꓟ ꓑꓶꓸ ꓓꓴ ꓬꓲ ꓫꓵꓼ ꓕꓱ ꓟ ꓔꓯ ꓬꓲ ꓡꓳꓸ ꓟꓳ ꓟꓽ ꓐ ꓡ꓿ ꓢꓴ ꓔꓯ ꓙꓵꓻ ꓫꓵꓽ ꓡꓳꓸ ꓟꓳ ꓟꓽ ꓐ ꓡ꓿ ꓮ ꓔ ꓐꓯ ꓕꓽ ꓠꓽ ꓠꓲꓹ ꓟꓶ ꓥ꓿ ꓢꓴ ꓔꓯ ꓡꓳꓸ ꓟꓳˍ ꓟ ꓘꓴꓽ ꓠꓯꓸꓼ ꓗꓪ ꓔꓱꓹ ꓠꓬꓲˍ ꓟ ꓘꓴꓽ ꓠꓯꓸꓼ ꓗꓪ ꓠꓽ ꓠꓲꓹ ꓟꓶ ꓥ꓿ ꓮ ꓕꓽ ꓡꓰ ꓕꓲ ꓕꓲ ꓣꓳ ꓟ ꓔꓯ ꓟꓳꓻ ꓕꓽ ꓬꓲ ꓠꓽ ꓠꓲ ꓮ ꓡꓲ ꓐꓯ ꓐꓯ ꓕꓽ ꓕꓲ ꓕꓲ ꓣꓳ ꓟ ꓠꓽ ꓬꓰ ꓜꓳꓽˍ ꓥ ꓬꓰ ꓗꓴˍ ꓥ ꓔꓱꓹˍ ꓥ ꓐꓯ ꓓꓴ ꓟ ꓔꓲ ꓬꓲ ꓠꓲꓹ ꓟ ꓘꓴꓽ ꓠꓯꓸꓼ ꓗꓪ ꓚꓳ ꓟꓽ ꓡꓳꓸ ꓓꓳ ꓡ꓿ ꓬꓲ ꓟꓬ ꓢꓶꓽ ꓘꓴꓽ ꓠꓯꓸꓼ ꓗꓪ ꓚꓳ ꓖꓶ ꓟꓽ ꓡꓳꓸ ꓓꓳ ꓡ ꓟ ꓕꓽ ꓢ ꓠꓲꓹ ꓟ ꓘꓴꓽ ꓠꓯꓸꓼ ꓗꓪ ꓚꓳ ꓖꓶ ꓟꓽ ꓓꓵꓽ ꓙꓽ ꓓꓳ ꓡ꓿ ꓳ ꓟ ꓠꓽ ꓠꓲ ꓬꓲ ꓐꓲꓽ ꓘꓴꓽ ꓠꓯꓸꓼ ꓗꓪ ꓕꓱ ꓞꓹ ꓟ ꓥ꓿ ꓖꓳ ꓡꓱ ꓥ ꓟꓲ ꓞꓳ ꓤ ꓕꓲ ꓕꓲ ꓣꓳ ꓟ ꓔꓯ ꓠꓬ ꓮ ꓡꓲ ꓔ ꓐꓯ ꓕꓽ ꓠꓽ ꓟꓶ ꓥ꓿ ꓬꓲ ꓬꓰ ꓓꓳ ꓡ ꓟ ꓟꓵꓽ ꓔꓯ ꓮ ꓕꓲ ꓕꓲ ꓣꓳ ꓟ ꓬꓰ ꓓꓳ ꓡ ꓔꓴ ꓟ ꓠꓽ ꓠꓲ ꓙꓲˍ ꓥ ꓧꓹ ꓥ ꓐꓰ ꓒ ꓡꓳꓸ ꓓꓳ ꓡ ꓕꓽ ꓬꓲ ꓤꓶꓻ ꓦꓬꓼ ꓠꓬꓲ ꓠꓯꓸꓼ ꓗꓪ ꓬꓲ ꓐꓲꓽ ꓟ ꓕꓲ ꓡꓰ ꓗꓹ ꓕꓽ ꓢꓴ ꓔꓯ ꓡꓳꓸ ꓟꓳˍ ꓓꓴ ꓟ ꓘꓴꓽ ꓠꓯꓸꓼ ꓗꓪ ꓬꓲ ꓫꓵꓼ ꓟ ꓠꓲꓹ ꓟ ꓓꓵꓽ ꓡ ꓗꓪ ꓝꓳꓸ ꓢꓴ ꓔꓯ ꓙꓲˍ ꓟ ꓡꓳꓸ ꓟꓳ ꓐ ꓡꓳ ꓫꓵꓽ ꓥ ꓐꓯ ꓓꓴ ꓟ ꓕꓱ ꓡꓱ ꓔꓲ ꓢꓯꓼ ꓖꓶ ꓠꓲꓹ ꓫꓵ ꓓꓴ ꓟ ꓥ ꓪ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓡꓴꓽ ꓘꓹ ꓕꓳ ꓶ 15 ꓕꓱ 11 ꓝꓲꓸ ꓗꓪ ꓝꓮꓲ ꓕꓲ ꓘꓶꓽ ꓐꓯ ꓓꓴ ꓟ ꓠꓽ ꓠꓲ ꓬꓲ ꓣꓳ ꓔꓯ ꓢꓳ ꓓꓴ ꓥ ꓟꓲ ꓟꓲ ꓠꓽ ꓠꓲ ꓤ ꓣꓳ ꓒꓲꓽ ꓬꓰ ꓟ ꓟꓸ ꓟꓲ ꓕꓱ ꓟ ꓠꓯꓸ ꓥ ꓓꓵꓽ ꓙꓽ ꓠꓬꓲ ꓕꓽ ꓖꓶ ꓪꓴꓸ ꓡꓰ ꓔꓲ ꓓꓵꓽ ꓙꓽ ꓛꓲ ꓡ ꓐꓳ꓿ ꓬꓲ ꓠꓽ ꓠꓲ ꓬꓲ ꓐꓲꓽ ꓟ ꓘꓴꓽ ꓠꓯꓸꓼ ꓗꓪ ꓮ ꓡꓲ ꓔꓬ ꓐꓯ ꓕꓽ ꓮꓽ ꓐꓽꓳ ꓥ ꓔꓯ ꓠꓴ ꓠꓲ ꓖꓶ ꓙꓲꓽ ꓙꓳˍ ꓓꓴ ꓟ ꓐꓳ ꓶ ꓟ ꓒꓵꓽ ꓶ ꓟ ꓥ ꓔꓯ ꓐꓹ ꓶ ꓠ ꓔ ꓓꓴ ꓟ ꓥ ꓔꓯ ꓖꓶ ꓠ ꓔ ꓓꓴ ꓟ ꓮꓽ ꓙꓵ ꓥ ꓔꓯ ꓐꓱ ꓶ ꓡꓯ ꓟꓲ ꓟꓲ ꓥ ꓠꓽ ꓠꓲ ꓟꓲ ꓟꓲ ꓠꓴ ꓦꓬꓼ ꓟꓽ ꓠꓬꓲꓳ꓿ ꓥ ꓡꓲ ꓔ ꓟꓽ ꓓ ꓡꓰ ꓥ ꓓꓳ ꓓꓴ ꓟ ꓡꓰ ꓔꓲ ꓥꓳ꓿ ꓥ ꓠꓴ ꓦꓬꓼ ꓟꓽ ꓠꓬꓲ ꓪ ꓟꓲ ꓟꓲ ꓗꓪ ꓚꓳ ꓠꓽ ꓠꓲ ꓥꓪ ꓖꓶ ꓠꓲ ꓥꓪ ꓟꓬ ꓢꓶꓽ ꓒꓴ ꓡ ꓠꓹ ꓟ ꓐꓱ ꓶ ꓥꓪ ꓧꓪ ꓠ ꓔ ꓥ ꓖꓲ ꓠ ꓔ ꓐꓯ ꓢꓲ ꓠꓲ ꓬꓲ ꓒꓽ ꓔꓯ ꓓꓰꓽ ꓟ ꓤꓶꓻ ꓦꓬꓼ ꓠꓬꓲ ꓬꓲ ꓕꓲ ꓬꓰ꓿ ꓮ ꓕꓽ ꓠꓽ ꓠꓲ ꓬꓲ ꓒ ꓖꓶ ꓠꓲ ꓮ ꓡꓲ ꓬꓰˍ ꓐꓯ ꓕꓽ ꓠꓽ ꓠꓲ ꓟꓶ ꓥ ꓚ ꓚ ꓔꓲ ꓥ ꓜꓽ ꓟ ꓔꓲ ꓓꓰꓽˍ ꓕꓽ ꓥ ꓠꓲ ꓮ ꓖꓴ ꓡ ꓠꓯ ꓠꓲ ꓳ ꓟ ꓡꓰ ꓐꓰ ꓕꓲ ꓡꓬ ꓥꓪ ꓤ ꓠꓴ ꓟꓶ ꓙꓲꓽ ꓙꓳ ꓠꓴ ꓚ ꓚ ꓐꓯ ꓕꓽ ꓤ ꓠꓴ ꓠꓲ ꓮꓽ ꓐ ꓔꓯ ꓓꓰꓽˍ ꓐꓯ ꓕꓽ ꓫꓸ ꓔꓳ ꓓꓴ ꓔꓬ ꓠꓴ ꓧꓪ ꓗꓷ ꓦꓴ ꓫꓵꓸ ꓟꓽ ꓥ ꓥꓳ ꓢꓯ꓿ ꓮꓽ ꓐ ꓡꓰ ꓧꓪ ꓗꓷ ꓦ ꓓꓴ ꓥ ꓔꓯ ꓥ ꓪ ꓒꓬꓸ ꓓꓴ ꓟ ꓐꓳ ꓶ ꓟ ꓥ ꓔꓯ ꓖꓴ ꓡꓯ ꓒꓵꓽ ꓶ ꓟ ꓥ ꓔꓯ ꓖꓴ ꓡꓯ ꓓꓰꓽ ꓓꓴ ꓠꓲ ꓕꓱ ꓟ ꓔꓯ ꓥ ꓓꓵꓽ ꓙꓽ ꓠꓬꓲ ꓕꓽ ꓠꓲ ꓫꓸ ꓔꓳ ꓓꓴ ꓔꓲ ꓥ ꓐꓯ ꓠꓯ ꓖꓯ ꓟ ꓥ꓿ ꓳ ꓡꓰ ꓡ ꓐꓯ ꓖꓶ ꓬꓲ ꓐ ꓠꓲ ꓥ ꓡꓯ ꓳ ꓐꓯ ꓠꓽ ꓠꓲ ꓠꓴ ꓔꓯꓹ ꓬꓲ ꓦ ꓐꓯ ꓢꓲ ꓬꓲ ꓪ ꓙꓲꓽ ꓙꓳ ꓠꓴ ꓟ ꓬꓲ ꓔꓯ ꓐꓱ ꓖꓶ ꓗꓷ ꓕꓯ ꓐꓹ ꓖꓶ ꓗꓷ ꓕꓽ ꓬꓲ ꓠꓲꓹ ꓫꓸ ꓠꓴ ꓟ ꓮꓽ ꓙꓵ ꓬꓲ ꓐꓲꓽ ꓟ ꓮꓽ ꓙꓵ ꓬꓲ ꓠꓲ ꓬꓰ ꓓꓳ ꓡ ꓖꓴ꓿ ꓬꓰ ꓓꓳ ꓡꓰ ꓖꓴ ꓢꓲ ꓬꓲ ꓟꓶꓽ ꓗꓪ ꓠꓽ ꓠꓲ ꓮ ꓕꓱ ꓟ ꓥ ꓠꓽ ꓠꓲ ꓕꓲ ꓔꓲ ꓬꓰ ꓠꓬ ꓐꓯ ꓥ ꓤꓶꓻ ꓦꓬꓼ ꓠꓬꓲ ꓕꓱ ꓟ ꓠꓽ ꓠꓲ ꓮ ꓔꓳ ꓕꓲ ꓗꓪ ꓔꓲ ꓟꓶꓽ ꓡ ꓠꓹ ꓔ ꓐꓷˍ ꓥ꓿ ꓥ ꓮꓽ ꓐ ꓦꓲ ꓗꓪ ꓪꓽ ꓤ ꓡꓰ ꓥ ꓕꓽ ꓢ ꓡꓰ ꓜꓽ ꓡꓰ ꓖꓯ꓾ ꓥ ꓕꓽ ꓢ ꓡꓰ ꓙꓲ ꓙꓲ ꓔꓬ ꓝꓸ ꓡꓰ ꓖꓯ꓿ ꓳ ꓟ ꓑꓶꓸ ꓓꓴ ꓥ ꓠꓽ ꓠꓲ ꓟꓲꓸ ꓟꓲ ꓥ ꓮꓽ ꓐ ꓦꓬ ꓡꓽ ꓬꓰ ꓠ ꓔ꓿ ꓬꓲ ꓐꓲꓽ ꓟ ꓔꓯ ꓗ ꓡꓳ ꓩꓴ ꓦꓲ ꓢꓲ ꓬꓲ ꓫꓵꓼ ꓟ ꓠꓲꓹ ꓟ ꓗꓪ ꓐꓰ ꓬꓲ ꓒ ꓚ ꓡꓽ ꓬꓰ ꓓꓴ ꓟ ꓥ ꓪ꓿ ꓳ ꓕꓽ ꓠꓽ ꓠꓲ ꓬꓲ ꓒ ꓠꓲ ꓮ ꓕꓱ ꓟ ꓥ ꓤ ꓕꓲ ꓣꓳ ꓟ ꓠꓽ ꓥ ꓒꓵꓽ ꓶ ꓟ ꓔꓯꓹ ꓖꓴ ꓫꓬꓼ ꓠꓲ ꓥ ꓬꓲ ꓔꓯ ꓟꓽ ꓘꓳ ꓣꓴ ꓗꓪ ꓟꓽ ꓐꓯˍ꓿ ꓮ ꓫꓵ ꓪꓴꓸ ꓠꓬ ꓐꓯ ꓠꓬ ꓮꓽ ꓐ ꓠꓽ ꓠꓲ ꓤ ꓠꓱ ꓬꓲꓼ ꓡ ꓠꓹ ꓟ ꓔꓯ ꓥꓳ ꓡꓳꓸ ꓔꓬ ꓟ ꓑꓶꓸ ꓓꓴ ꓠꓬꓲ ꓬꓲ ꓤ ꓟ ꓒ ꓛꓲ ꓡ ꓕꓽ ꓠꓽ ꓬꓲ ꓔꓯ ꓒꓵꓽ ꓶ ꓓꓽ ꓟ ꓖꓶ ꓗꓷꓳ꓿ ꓠꓲꓹ ꓠꓴ ꓟ ꓫꓬꓹ ꓧꓪ ꓐꓴ ꓕꓲ ꓐꓯ ꓠꓲ ꓳ ꓟ ꓡꓰ ꓐꓰ ꓕꓲ ꓡꓬ ꓠꓲ ꓢꓲ ꓒꓽ ꓬꓰ-ꓢꓴ ꓙꓲ-ꓢꓴ ꓥ ꓟꓲ ꓠꓲꓸ ꓟꓲ ꓣꓳ ꓐꓴ ꓚꓱꓹ ꓙꓳˍ ꓟ ꓞꓳ ꓤ ꓕꓱ ꓟ ꓔꓯ ꓬꓲ ꓐꓲꓽ ꓟ ꓘꓴ ꓠꓯꓸꓼ ꓗꓪ ꓔꓬ ꓟ ꓞꓳ ꓤ ꓕꓱ ꓟ ꓔꓯ ꓢꓳ ꓣꓳ ꓖꓶ ꓠꓹ ꓟ ꓐꓱ ꓶ ꓐꓯ ꓢꓲ ꓠꓲ ꓮꓽ ꓐ ꓐꓹ ꓐ ꓡꓰ ꓬꓲ ꓤ ꓔꓲ ꓔꓯ ꓟꓲ ꓠꓯ ꓗꓪ ꓝꓲ ꓩꓴ ꓡ ꓓꓴ ꓟ ꓥ ꓪ ꓐꓯ ꓓꓴ ꓟ ꓠꓽ ꓠꓲ ꓥ ꓕꓲ ꓔꓲ ꓢꓪꓽ ꓤꓯꓼ ꓪ꓿ ꓳ ꓟ ꓑꓶꓸ ꓓꓴ ꓠꓲ ꓬꓲ ꓐꓲꓽ ꓗꓪ ꓡꓰ ꓠꓬꓹ ꓥꓳ ꓐꓯ ꓕꓽ ꓠꓽ ꓠꓲ ꓕꓲ ꓞꓲꓼ ꓕꓲ ꓑ ꓕꓲ ꓡꓯꓼ ꓔꓲ ꓥꓳ ꓣꓳ ꓥ ꓮ ꓡꓲ ꓐꓯ ꓠꓽ ꓓꓳ ꓙꓰ ꓠꓹ ꓟ ꓬꓲ ꓒꓲꓼ ꓧꓪ ꓟꓽ ꓟꓶ ꓕꓱ ꓡꓱ ꓗ ꓡꓳ ꓫꓬ꓿ ꓖꓳ ꓟ ꓑꓶꓸ ꓓꓴ ꓠꓲ ꓓꓳ ꓙꓰ ꓒꓲꓼ ꓟꓶ ꓡ ꓠꓹ ꓟ ꓐꓱ ꓶ ꓠꓬ ꓢꓲ ꓒꓽ ꓬꓰ-ꓢꓴ ꓙꓲ-ꓢꓴ ꓔꓯ ꓟꓲ ꓠꓯ ꓗꓪ ꓝꓲ ꓩꓴ ꓡ ꓢꓲ ꓠꓬꓲ ꓤ ꓣꓳ ꓒꓲꓼ ꓬꓰˍ ꓟ ꓡꓰ ꓐꓰ ꓕꓲ ꓡꓬ ꓣꓳ ꓐꓴ ꓔꓯ ꓢꓳ ꓣꓴˍ ꓟ ꓟꓵꓽ ꓬꓰ ꓗꓷ ꓓꓴ ꓟ ꓥ ꓪ ꓐꓯ ꓓꓴ ꓟ ꓥ ꓕꓱ ꓡꓱ ꓔꓲ ꓢꓪꓽ ꓤꓯꓼ ꓬꓰꓳ꓿ ꓳ ꓟ ꓡꓰ ꓐꓰ ꓕꓲ ꓡꓬ ꓠꓽ ꓠꓲ ꓬꓳ-ꓦ ꓕꓳ ꓶ 4 ꓕꓱ 1 ꓝꓲꓸ ꓗꓪ ꓐꓰ ꓡꓳꓸ ꓠꓬꓲ ꓕꓯ ꓥ ꓟꓲ ꓢ-ꓟ-ꓡꓲ ꓤ ꓟꓶ ꓤ ꓟꓸ ꓟꓲ ꓔꓯ ꓓꓵꓽ ꓙꓽ ꓛꓲ ꓡ꓿ ꓮ ꓫꓵ ꓪꓴꓸ ꓠꓬ ꓢ-ꓟ-ꓡꓲ ꓤ ꓟꓶ ꓤ ꓖꓳ ꓕꓲ ꓣꓳ ꓟ ꓠꓽ ꓠꓲ ꓮ ꓡꓲ ꓥ ꓐꓯ ꓕꓽ ꓟꓶ ꓥ꓿ ꓬꓲ ꓠꓽ ꓠꓲ ꓬꓲ ꓤꓶꓻ ꓦꓬꓼ ꓠꓬꓲ ꓠꓯꓸꓼ ꓗꓪ ꓙꓲˍ ꓟ ꓟꓲꓽ ꓟꓽ ꓬꓰˍ ꓙꓲˍ ꓟ ꓟꓲꓽ ꓟꓽ ꓬꓰˍ ꓟ ꓑꓶꓸ ꓓꓴ ꓕꓲ ꓠꓬꓲ ꓡꓰ ꓕꓲ ꓠꓬꓲ ꓬꓲ ꓠꓽ ꓠꓲ ꓢꓴ ꓟꓲꓽ ꓙꓬ ꓗꓪ ꓫꓸ ꓔꓳꓸ ꓟ ꓖꓶ ꓐꓯ ꓖꓴ ꓟꓽ ꓓ꓿ ꓳ ꓟ ꓡꓰ ꓐꓰ ꓕꓲ ꓡꓬ ꓠꓽ ꓠꓲ ꓬꓲ ꓫꓸ ꓔꓳꓸ ꓟ ꓤꓶꓻ ꓦꓬꓼ ꓠꓬꓲ ꓕꓱ ꓟ ꓔꓯ ꓕꓱ ꓡꓱ ꓟꓵ ꓠꓬꓹ ꓕꓲ ꓖ ꓟꓵ ꓠꓬꓹ ꓕꓲ ꓖ ꓔꓲ ꓠꓽ ꓠꓲ ꓟꓽ ꓥꓳ ꓐꓯ ꓠꓲ ꓬꓲ ꓓꓵꓽ ꓙꓽ ꓛꓲ ꓡ ꓟ ꓦꓬꓼ ꓠꓬꓲ ꓗꓪ ꓬꓰ-ꓢꓴ ꓙꓲ-ꓢꓴ ꓔꓯ ꓬꓲ ꓡꓳꓸ ꓟꓳꓻ ꓡꓰ ꓕꓯ ꓬꓰ-ꓢꓴ ꓙꓲ-ꓢꓴ ꓐꓰ ꓜꓻ ꓡꓯꓽ ꓘꓳ ꓟꓶ ꓕꓯ ꓬꓲ ꓤꓶꓻ ꓦꓬꓼ ꓠꓬꓲ ꓔꓯ ꓬꓲ ꓐꓲꓽ ꓟ ꓠꓽ ꓠꓲ ꓗ ꓡꓳ ꓗꓷ ꓢꓲ ꓠꓲ ꓙꓲ-ꓢꓴ ꓠꓯꓸꓼ ꓗꓪ ꓬꓲ ꓫꓵꓼ ꓬꓲ ꓤꓶꓻ ꓦꓬꓼ ꓠꓬꓲ ꓔꓯ ꓑꓶꓸ ꓡꓰ ꓓꓴ ꓟ ꓥ ꓪꓽ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓡꓯꓼ ꓫꓵ ꓣꓳ ꓐꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓡꓰ ꓠꓴ ꓬꓲ ꓐꓲꓽ ꓟ ꓘꓴꓽ ꓠꓯꓸꓼ ꓗꓪ ꓡꓰ ꓡꓯꓼ ꓫꓵ ꓔꓬ ꓢꓲ ꓠꓴ ꓤꓶꓻ ꓦꓬꓼ ꓠꓬꓲ ꓕꓱ ꓟ ꓔꓯ ꓖꓴ ꓡꓰ ꓝꓲˍ ꓐꓯ꓿ ꓟꓽ ꓥ ꓥꓪ ꓤꓶꓻ ꓦꓬꓼ ꓠꓬꓲ ꓕꓱ ꓟ ꓠꓬ ꓓꓻ ꓟꓽ ꓓ ꓡꓰ ꓠꓲ ꓕꓲ ꓘꓳꓼ ꓡꓰ ꓕꓲ ꓘꓳꓼ ꓕꓲ ꓠꓬꓲ ꓡꓰ ꓕꓲ ꓠꓬꓲ ꓠꓽ ꓠꓲ ꓬꓲ ꓫꓵꓼ ꓟ ꓘꓴꓽ ꓠꓯꓸꓼ ꓗꓪ ꓥ ꓞꓳ ꓜꓳ ꓠ ꓔ ꓥ ꓐꓰ ꓠꓴ ꓓꓵꓽ ꓙꓽ ꓐꓯ ꓓꓴ ꓟ ꓠꓽ ꓠꓲ ꓟꓲ ꓔꓯ ꓟꓲ ꓚꓬꓹ ꓤ ꓕꓱ ꓟ ꓠꓽ ꓠꓲ ꓥ ꓖꓶ ꓐꓯ ꓟꓽ ꓗꓴꓸ ꓪ ꓥꓳ ꓡꓰ꓿ ꓳ ꓟ ꓡꓰ ꓐꓰ ꓕꓲ ꓡꓯ ꓬꓳ-ꓦ 8 ꓕꓱ 1 ꓝꓲꓸ ꓗꓪ ꓐꓰ 11 ꓝꓲꓸ ꓗꓪ ꓡꓳꓸ ꓠꓬꓲˍ ꓕꓯ ꓥ ꓟꓲ ꓮ ꓡꓲ ꓔ ꓐꓯ ꓕꓽ ꓠꓽ ꓚꓱꓸ ꓬꓰ ꓔꓬ ꓟ ꓤ ꓟꓶ ꓤ ꓕꓲ ꓣꓳ ꓔꓯ ꓡꓳꓸ ꓟꓳˍ꓿ ꓮꓸ ꓫꓵ ꓪꓴꓸ ꓠꓬ ꓐꓯ ꓠꓬ ꓚꓱꓸ ꓬꓰ ꓔꓬ ꓟ ꓤ ꓟꓶ ꓤ ꓕꓱ ꓕꓲ ꓣꓳ ꓟ ꓠꓬ ꓬꓲ ꓔꓯ ꓚꓱꓸ ꓬꓰˍ ꓟ ꓗꓪ ꓐꓰ ꓖꓳ ꓗꓪ ꓔꓬ ꓢꓴ ꓐꓴ ꓧꓳꓽ ꓓꓳ ꓡ ꓢꓲ ꓠꓬꓲ ꓢꓲ ꓒꓽ ꓬꓰ-ꓢꓴ ꓖꓽ ꓙꓬ ꓗꓪ ꓧꓳꓽ ꓔꓬ ꓡ ꓕꓯ ꓬꓲ ꓤꓶꓻ ꓦꓬꓼ ꓠꓬꓲ ꓔꓯ ꓢꓲ ꓒꓽ ꓬꓰ-ꓢꓴ ꓙꓲ-ꓢꓴ ꓡꓳꓸ ꓟꓳꓻ ꓕꓲ ꓖꓼ ꓠꓲ ꓬꓲ ꓤꓶꓻ ꓦꓬꓼ ꓠꓬꓲ ꓔꓯ ꓑꓶꓸ ꓡꓰ ꓝꓲˍ꓿ ꓠꓴ ꓔꓯ ꓐꓯ ꓞꓰꓹ ꓢꓴ ꓟꓽ ꓙꓳˍ ꓥꓳ ꓐꓯ ꓥꓳ ꓐꓯ ꓕꓽ ꓠꓽ ꓠꓲ ꓠꓲꓸ ꓟꓲ ꓗꓪ ꓚꓴꓸ ꓠꓴ ꓔꓯ ꓥꓪ ꓦꓶ ꓟꓽ ꓐꓯ ꓞꓰꓹ ꓔ ꓠꓴ ꓕꓱ ꓡꓱ ꓗꓪ ꓑꓳ ꓚꓴꓲ ꓕꓽ ꓬꓰ ꓐꓯ ꓖꓶˍ ꓬꓲ ꓔꓯ꓿ ꓪꓴꓸ ꓕꓽ ꓠꓽ ꓠꓲ ꓬꓲ ꓤꓶꓻ ꓦꓬꓼ ꓠꓬꓲ ꓗꓪ ꓬꓲ ꓬꓰ ꓗꓷ ꓟ ꓟꓽ ꓙꓲˍ ꓟ ꓥꓶˍ ꓟ ꓮꓽ ꓙꓵ ꓔꓯ ꓕꓲ ꓕꓳ ꓬꓲ ꓐꓲꓽ ꓚꓱꓹ ꓕꓱ ꓟ ꓔꓯ ꓡꓳꓸ ꓗꓷ ꓢꓲ ꓠꓲ ꓬꓲ ꓤꓶꓻ ꓦꓬꓼ ꓠꓬꓲ ꓠꓯꓸꓼ ꓗꓪ ꓡꓶꓸ ꓑ ꓙꓰ ꓢꓲ ꓙꓲ-ꓢꓴ ꓠꓯꓸꓼ ꓗꓪ ꓬꓲ ꓫꓵꓼ ꓑꓶꓸ ꓡꓰˍ ꓥ ꓠꓲ ꓠꓴ ꓟ ꓫꓬꓹ ꓧꓪ ꓐꓴ꓿ ꓳ ꓟꓽ ꓑꓶꓸ ꓓꓴ ꓠꓲꓹ ꓟꓲ ꓣꓳ ꓐꓴ ꓕꓲ ꓣꓳ ꓡꓰ ꓕꓲ ꓣꓳ ꓡꓰ ꓖꓶ 21 ꓘꓳꓼ ꓟ 10 ꓦ ꓗꓪ ꓛꓲ ꓠꓴ ꓬꓲ ꓐꓲꓽ ꓚꓱꓹ ꓗꓪ ꓫꓱꓽ ꓗꓷ ꓥꓳ ꓐꓯ ꓐꓷˍ ꓕꓯ ꓠꓲꓹ ꓟꓲ ꓕꓲ ꓕꓲ ꓙꓵꓹ ꓗꓪ ꓐꓰ ꓠꓴ ꓤꓶꓻ ꓦꓬꓼ ꓠꓬꓲ ꓔꓯ ꓑꓶꓸ ꓡꓰ ꓠꓹ ꓟ ꓐꓱ ꓶ ꓠꓴ ꓮ ꓡꓲ ꓬꓰ ꓡꓯ ꓐꓯ꓿ ꓕꓲ ꓢꓴ ꓔꓯ ꓠꓴ ꓮ ꓕꓯ ꓔꓱꓹ ꓠꓬꓲˍ ꓟꓲ ꓙꓲˍ ꓟ ꓡꓳꓸ ꓟꓳ ꓝꓲ ꓳ ꓟ ꓠꓽ ꓠꓲ ꓬꓲ ꓫꓵꓽ ꓘꓴꓽ ꓠꓯꓸꓼ ꓗꓪ ꓔꓬ ꓟ ꓞꓳ ꓤ ꓥ ꓡꓳ꓿ ꓥꓳ ꓡꓰ ꓪꓴꓸ ꓔ ꓠꓽ ꓠꓲ ꓢꓴ ꓔꓯ ꓪꓴꓸ ꓡꓰ ꓟꓽ ꓡꓳꓸ ꓟꓳ ꓕ ꓑꓳꓸ ꓠꓽ ꓠꓲ ꓥꓪ ꓤꓶꓻ ꓦꓬꓼ ꓠꓬꓲ ꓠꓯ ꓬꓲ ꓡꓵ ꓘꓴꓽ ꓠꓯꓸꓼ ꓗꓪ ꓔꓬ ꓐꓷ ꓐꓯ ꓓꓳ ꓟ ꓔꓯ ꓣꓳ ꓔꓱꓹ ꓣꓳ ꓓꓵꓽ ꓙꓽ ꓢꓴ ꓐꓯ ꓟꓸ ꓶ ꓡ ꓟꓽ ꓛꓵ ꓐꓯ ꓓꓳ ꓟ ꓕꓲ ꓔꓲ ꓟꓸ ꓶ ꓠꓲꓹ ꓫꓵ ꓥ꓿ ꓥꓳ ꓠꓲꓹ ꓠꓴ ꓫꓬꓹ ꓧꓪ ꓐꓴ ꓝꓲ ꓓꓴ ꓕꓳ 9 ꓕꓱ 1 ꓝꓲꓸ ꓗꓪ ꓐꓰ ꓡꓳꓸ ꓠꓬꓲ ꓕꓯ ꓥ ꓟꓲ ꓮꓸ ꓫꓵ ꓕꓲ ꓟ ꓔꓯ ꓡꓳꓸ ꓟꓳˍ ꓥ ꓐꓯ ꓔ ꓢꓳ-ꓡꓳ ꓤꓶꓻ ꓦꓬꓼ ꓠꓬꓲ ꓔꓯ ꓡꓳꓸ ꓟꓳˍ꓿ ꓢꓳ-ꓡꓳ ꓤꓶꓻ ꓦꓬꓼ ꓠꓬꓲ ꓕꓱ ꓟ ꓠꓽ ꓠꓲ ꓦ ꓡꓱ ꓢꓴ ꓔꓯ ꓗꓸ ꓧꓪ ꓟ ꓦ ꓡꓱ ꓢꓴ ꓐꓴ ꓔꓯ ꓢꓰꓼˍ ꓟ ꓬꓲ ꓐꓱꓽ ꓚꓱꓹ ꓔꓯ ꓚꓱꓹ ꓚꓱꓹ ꓬꓲ ꓕꓱ ꓡꓱ ꓓꓵꓽ ꓙꓽ ꓠꓬꓲ ꓔꓬ꓿ ꓳ ꓟꓽ ꓑꓶꓸ ꓓꓴ ꓬꓲ ꓐꓲꓽ ꓚꓱꓹ ꓗꓪ ꓡꓰ ꓔꓬ ꓟ ꓑꓶꓸ ꓓꓴ ꓠꓲ ꓟꓽ ꓥ꓿ ꓦ ꓡꓱ ꓢꓴ ꓐꓴ ꓔꓯ ꓢꓰꓼ ꓠꓹ ꓟ ꓐꓱ ꓶ ꓠꓬ ꓖꓪ ꓡꓳ ꓒꓱ ꓗꓪ ꓙꓰ ꓢꓲ ꓠꓲ ꓟꓽ ꓥ꓿ ꓥ ꓕꓱ ꓗꓪ ꓢꓷꓸ ꓡꓰ ꓓꓴ ꓕꓳ ꓕꓲ ꓟ ꓪ ꓡꓰ ꓝꓲ ꓢꓲ ꓪꓴꓸ ꓕꓽ ꓠꓽ ꓠꓲ ꓥ ꓗꓹ ꓬꓰ ꓙꓲ ꓥꓳ ꓕꓲ ꓞꓳꓹ ꓠꓲ ꓔꓲꓸ ꓠꓲ ꓓꓶꓽ ꓠꓲ ꓐꓱ ꓠꓲ ꓡꓴꓽ ꓠꓲ ꓬꓰ ꓙꓲˍ ꓥ ꓐꓯ ꓢꓲ ꓠꓲ ꓕꓳ ꓶ ꓕꓲ ꓛꓬ ꓟ ꓔꓯ ꓣꓴ ꓠꓹ ꓟ ꓐꓱ ꓶ ꓙꓰ ꓔꓬ ꓕꓯ ꓔ ꓟꓽ ꓢꓶꓽ ꓗꓪ ꓙꓲ-ꓢꓴ ꓔꓯ ꓬꓲ ꓟꓳꓻ ꓗꓷ ꓕꓯ ꓬꓲ ꓤꓶꓻ ꓦꓬꓼ ꓠꓬꓲ ꓔꓯ ꓑꓶꓸ ꓡꓰ ꓥ ꓠꓲ ꓠꓴ ꓟ ꓫꓬꓹ ꓧꓪ ꓐꓴ꓿ ꓬꓲ ꓐꓲꓽ ꓚꓱꓹ ꓮꓽ ꓙꓵ ꓗꓳꓸ ꓡ ꓟ ꓦꓬꓼ ꓠꓬꓲ ꓗꓪ ꓬꓲ ꓐꓲꓽ ꓚꓱꓹ ꓮꓽ ꓙꓵ ꓔꓯ ꓘꓪꓼ ꓡꓳ ꓩꓴ ꓢꓲ ꓠꓲ ꓙꓲ-ꓢꓴ ꓠꓯꓸꓼ ꓗꓪ ꓬꓲ ꓔꓶ ꓔꓶ ꓫꓱꓽ ꓗꓷ ꓓꓴ ꓟ ꓥ ꓪ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓢꓲ ꓒꓽ ꓬꓰ-ꓢꓴ ꓙꓲ-ꓢꓴ ꓔꓯ ꓕꓲ ꓡꓰ ꓟꓳꓻ ꓡꓰ ꓢꓴ ꓥ ꓕ ꓑꓳꓸ ꓠꓽ ꓠꓲ ꓬꓲ ꓐꓲꓽ ꓟ ꓔꓯ ꓟꓽ ꓡꓳ ꓗꓷ ꓗꓷ ꓬꓲ ꓐꓲꓽ ꓟ ꓠꓯꓸꓼ ꓗꓪ ꓡꓰ ꓚ ꓢꓴ ꓕꓲ ꓣꓳ ꓡꓰ ꓟꓽ ꓙꓳ꓿ ꓳ ꓟ ꓑꓶꓸ ꓓꓴ ꓣꓳ ꓤꓶꓻ ꓦꓬꓼ ꓠꓬꓲ ꓗꓪ ꓥ ꓟꓲ ꓥꓪ ꓙꓲ-ꓢꓴ ꓠꓯꓸꓼ ꓗꓪ ꓔꓬ ꓡꓳ ꓐꓯ ꓕꓯ ꓬꓲ ꓫꓵꓽ ꓡꓶꓸ ꓑ ꓠꓽ ꓟ ꓐꓱ ꓶ ꓢꓯꓼ ꓕꓵꓼ ꓙ ꓟꓽ ꓟꓶ ꓫꓴ ꓠꓲꓹ ꓠꓴ ꓟ ꓫꓬꓹ ꓧꓪ ꓐꓴ ꓘꓳ ꓫꓵꓽ ꓟꓲ ꓮꓽ ꓡ ꓛꓲ ꓡ ꓔꓬ꓿ ꓳ ꓟ ꓑꓶꓸ ꓓꓴ ꓠꓲ ꓠꓲꓸ ꓟꓲ ꓕꓲ ꓕꓲ ꓠꓬꓲ ꓗꓪ ꓡꓰ ꓟꓽ ꓡꓶꓸ ꓢꓲ ꓠꓲ ꓘꓳ ꓫꓵꓽ ꓛꓲ ꓡ ꓢꓲ ꓥ ꓡꓶꓸ ꓗꓹ ꓐꓯ ꓓꓴ ꓠꓲ ꓡꓶꓸ ꓟꓽ ꓙꓳ ꓡ ꓐꓯ ꓠꓯ ꓖꓯ ꓥꓳ ꓡꓰ꓿ ꓳ ꓟ ꓑꓶꓸ ꓓꓴ ꓮꓽ ꓟꓬꓹ ꓧꓪ ꓗꓪ ꓥ ꓤ ꓠꓱ ꓐꓴ ꓔꓯ ꓕꓲ ꓐꓯ ꓖꓴ ꓠꓴ ꓪꓽ ꓙꓲˍ ꓟ ꓬꓰ ꓠꓹ ꓟ ꓐꓱ ꓶ ꓠꓲꓹ ꓟ ꓠꓯꓸꓼ ꓗꓪ ꓟꓽ ꓓꓵꓽ ꓙ ꓟꓶ꓿ ꓠꓴ ꓪꓽ ꓪꓴ-ꓢ ꓔꓯ ꓪꓽ ꓘꓴ ꓠꓹ ꓟ ꓐꓱ ꓶ ꓪ ꓥ ꓪꓽ ꓘꓴ ꓠꓬ ꓖꓰ ꓠ ꓔ ꓠꓴ ꓪꓽ ꓟꓽ ꓓꓵꓽ ꓙ ꓟꓶ ꓥꓪ ꓮꓽ ꓟꓬꓹ ꓧꓪ ꓗꓪ ꓐꓯ ꓖꓶ꓿ ꓳ ꓟ ꓡꓰ ꓐꓰ ꓕꓲ ꓡꓰ ꓥꓪ ꓮꓽ ꓟꓬꓹ ꓧꓪ ꓗꓪ ꓓꓵꓽ ꓙ ꓪꓴꓽ ꓧꓶ ꓓꓴ ꓔꓳꓹ ꓜꓳꓽ꓿ ꓮꓸ ꓫꓵ ꓪꓴꓸ ꓠꓬ ꓐꓯ ꓠꓬ ꓮ ꓬꓲ ꓥ ꓠꓴ ꓠꓬꓲ ꓥ ꓠꓴ ꓠꓬꓲ ꓟꓳꓻ ꓡꓰ ꓔꓲ ꓠꓲ ꓠꓬ ꓐꓹ ꓐ ꓠꓲ ꓘꓴꓻ ꓓꓴ ꓟ ꓗꓪ ꓔꓬ ꓪ ꓢꓲ ꓥ ꓤ ꓠꓴ ꓕꓲ ꓜꓴ ꓟ ꓞꓰꓻ ꓡ ꓥ ꓢꓶ ꓐꓯ ꓓꓴ ꓥ ꓮꓽ ꓟꓬꓹ ꓧꓪ ꓗꓪ ꓓꓵꓽ ꓙ ꓛꓲ꓿ ꓣꓳ ꓮꓽ ꓙꓵ ꓢꓴ ꓖꓳ ꓡꓱ ꓔꓲ ꓓꓵꓽ ꓙ ꓔꓬ ꓐꓷˍ ꓥꓳ ꓐꓯ ꓓꓴ ꓥ ꓖꓶ ꓕꓲ ꓔꓲ ꓙꓽ ꓟꓶˍ ꓥ꓿ ꓳ ꓟ ꓑꓶꓸ ꓓꓴ ꓠꓲ ꓮ ꓡꓲ ꓔ ꓐꓯ ꓕꓽ ꓠꓽ ꓠꓲ ꓟꓶ ꓥ꓿ ꓢꓳ-ꓡꓳ ꓤꓶꓻ ꓦꓬꓼ ꓠꓬꓲ ꓠꓬ ꓬꓰ-ꓢꓴ ꓙꓲ-ꓢꓴ ꓔꓯ ꓟꓳꓻ ꓡꓰ ꓕꓯꓽ ꓢꓲ ꓬꓲ ꓤꓶꓻ ꓦꓬꓼ ꓠꓬꓲ ꓑꓶꓸ ꓡꓰˍ ꓟ ꓡꓰ ꓐꓰ ꓕꓲ ꓡꓰ ꓠꓲꓸ ꓟꓲ ꓥꓪ ꓥ ꓟꓲ ꓢꓳ-ꓡꓳ ꓡꓰ ꓐꓰ ꓔ ꓚꓰꓼ ꓥꓳ ꓐꓯ ꓐꓯ ꓕꓯ ꓠꓽ ꓠꓲ ꓑꓶꓸ ꓡꓰ ꓟ ꓤꓶꓻ ꓦꓬꓼ ꓠꓬꓲ ꓠꓯꓸꓼ ꓗꓪ ꓠꓴ ꓙꓰ ꓠꓹ ꓟ ꓐꓱ ꓶ꓾ ꓬꓲ ꓫꓵꓼ ꓟ ꓦꓬꓼ ꓠꓬꓲ ꓠꓯꓸꓼ ꓗꓪ ꓓꓵꓽ ꓡꓰ ꓠꓹ ꓟ ꓐꓱ ꓶ꓾ ꓡꓯꓼ ꓫꓵ ꓙꓲ-ꓢꓴ ꓔꓯ ꓡꓳꓸ ꓢꓲ ꓙꓰ ꓡꓯ꓿ ꓠꓬꓲꓽ ꓪ ꓔꓲ ꓕꓳ ꓶ ꓥꓪ ꓕꓱ ꓘꓴꓽ ꓠꓯꓸꓼ ꓗꓪ ꓡꓳꓸ ꓠꓬꓲ ꓕꓯ ꓥ ꓟꓲ ꓠꓲ ꓬꓰ ꓟꓶ ꓢꓲꓽ ꓒ ꓠꓲ ꓬꓰ ꓟꓶ ꓔꓯ ꓡꓳꓸ ꓟꓳˍ꓿ ꓢꓲꓽ ꓒ ꓠꓲ ꓬꓰ ꓟꓶ ꓕꓲ ꓛꓲ ꓣꓳ ꓟ ꓠꓽ ꓠꓲ ꓟꓬꓱ ꓓꓳꓽ ꓘꓶꓸ ꓙꓳˍ꓿ ꓮ ꓡꓲ ꓗꓪ ꓓꓶꓽ ꓡꓯꓽ ꓘꓳ ꓡꓰ ꓠꓲ ꓬꓲ ꓧꓪꓸ ꓓꓴ ꓟ ꓡꓰ ꓔꓲ ꓥꓪ ꓬꓲ ꓞꓳ ꓡꓯꓼ ꓠꓴ ꓕꓲ ꓖ ꓡꓰ ꓟꓽ ꓙꓳ꓿ ꓳ ꓡꓲ ꓡ ꓐꓯ ꓥ ꓟꓲ ꓬꓲ ꓗꓳ ꓓꓵꓽ ꓘꓴꓽ ꓠꓯꓸꓼ ꓗꓪ ꓔ ꓟꓽ ꓩꓴ ꓓꓰꓽ ꓟ ꓑꓶꓸ ꓓꓴ ꓠꓲ ꓮ ꓬꓲ ꓢꓴ ꓒꓱꓽ ꓕꓯ ꓗꓪ ꓖꓲ ꓡꓰ ꓟꓬꓱ ꓓꓳꓽ ꓟꓽ ꓙꓳ꓿ ꓔ ꓟꓽ ꓩꓴ ꓓꓰꓽ ꓞꓳ ꓠꓽ ꓮ ꓔ ꓐꓳ ꓔ ꓟꓬꓱ ꓓꓳꓽ ꓟꓽ ꓙꓳ ꓟ ꓑꓶꓸ ꓓꓴ ꓠꓲ ꓬꓲ ꓠꓲꓹ ꓟ ꓘꓴꓽ ꓠꓯꓸꓼ ꓗꓪ ꓮ ꓕꓯ ꓥ ꓟꓲ ꓠꓬꓲꓸ ꓞꓹ ꓮ ꓡꓲ ꓔ ꓐꓯ ꓕꓽ ꓠꓲ ꓮ ꓠꓯ ꓥ ꓠꓽ ꓮ ꓡꓲ ꓗꓪ ꓖꓬ ꓡꓰ ꓠꓲ ꓥ ꓔꓯ ꓛꓵꓽ ꓔꓴ ꓖꓶ ꓢꓲ ꓠꓲ ꓓꓻ ꓠꓽ ꓓꓻ ꓬꓰ ꓥꓳ꓾ ꓧꓪꓸ ꓠꓽ ꓧꓪꓸ ꓬꓰ ꓥ ꓟꓲ ꓥꓪ ꓗꓳ ꓓꓵꓽ ꓘꓴꓽ ꓠꓯꓸꓼ ꓗꓪ ꓔ ꓟꓽ ꓩꓴ ꓓꓰꓽ ꓟ ꓑꓶꓸ ꓓꓴ ꓐꓯ ꓢꓲ ꓬꓲ ꓮꓽ ꓘꓶꓸ ꓢꓯꓼ ꓐꓽ꓿ ꓦ ꓠꓲ ꓬꓲ ꓗꓳ ꓓꓵꓽ ꓠꓯꓸꓼ ꓗꓪ ꓬꓲ ꓖꓳ ꓟ ꓔꓯ ꓓꓵꓽ ꓙꓽ ꓛꓲ ꓡ ꓕ ꓑꓳ ꓬꓲ ꓮꓽ ꓘꓶꓸ ꓢꓯꓼ ꓐꓽ꓿ ꓖꓳ ꓕꓯ ꓠꓽ ꓠꓲ ꓖꓳ ꓗꓪ ꓬꓲ ꓪꓽ ꓠꓲ ꓡꓳꓽ ꓔꓯꓹ ꓡ ꓟ ꓬꓲ-ꓢꓷ-ꓡꓰ ꓟ ꓤꓹ ꓤ ꓠꓽ ꓠꓲ ꓙꓲ-ꓢꓴ ꓠꓯꓸꓼ ꓗꓪ ꓬꓲ ꓫꓵꓼ ꓑꓶꓸ ꓞꓹ ꓟ ꓑꓶꓸ ꓓꓴ ꓠꓲ ꓮ ꓕꓯ ꓥ ꓟꓲ ꓬꓲ ꓫꓵꓼ ꓟ ꓬꓲ ꓖꓪꓽ ꓔ ꓟ ꓑꓶꓸ ꓓꓴ ꓠꓲ ꓙꓲ-ꓢꓴ ꓔꓯ ꓬꓲ ꓠꓯꓸꓼ ꓗꓪ ꓖꓪꓽ ꓔ ꓟ ꓑꓶꓸ ꓓꓴ ꓠꓲ ꓥꓪ ꓢꓲ ꓒꓽ ꓠꓽ ꓠꓲ ꓥ ꓠꓴꓽ ꓟꓷꓽ ꓠꓷꓹ ꓝꓸ ꓒ ꓔꓯ ꓒ ꓖꓰ ꓥꓳ ꓐꓯ ꓠꓽ ꓠꓲ ꓬꓲ ꓤꓶꓻ ꓦꓬꓼ ꓠꓬꓲ ꓠꓽ ꓠꓲ ꓬꓲ ꓐꓲꓽ ꓕꓲ ꓟ ꓠꓽ ꓠꓲ ꓘꓪꓽ ꓡꓱꓸꓼ ꓢꓲ ꓬꓲ ꓫꓵꓼ ꓗ ꓡ ꓥꓳ ꓕꓲ ꓐꓯ ꓖꓪ꓿ ꓪꓴꓸ ꓔ ꓠꓽ ꓠꓲ ꓤ ꓠꓴ ꓕꓲ ꓕꓲ ꓣꓳ ꓟ ꓠꓽ ꓕꓲ ꓠꓶꓸ ꓮ ꓔꓳꓸ ꓫꓵꓽ ꓥꓳ ꓫꓬꓼ ꓠꓲ ꓮꓸ ꓫꓵ ꓟꓽ ꓢꓷꓸ ꓐꓳ ꓬꓲ ꓕꓲ ꓘꓶꓹ ꓟꓽ ꓐꓯ ꓟꓽ ꓔ ꓐꓯ ꓕꓽ ꓠꓽ ꓠꓲ ꓥꓳ꓿ ꓪꓴꓸ ꓐꓯ ꓠꓽ ꓠꓲ ꓥ ꓗꓹ ꓓꓰ ꓖꓰ ꓓꓴ ꓥ꓿ ꓪꓴꓸ ꓔ ꓠꓽ ꓠꓲ ꓟꓷꓽ ꓠꓷꓹ ꓝꓸ ꓒ ꓚꓬ ꓛꓲ ꓠꓽ ꓛꓲ ꓖꓴ ꓪꓴꓸ ꓡꓰ ꓡ ꓐꓯ ꓖꓶ ꓬꓲ ꓠꓯꓸꓼ ꓗꓪ ꓬꓲ ꓡꓱ ꓫꓱꓽ ꓟ ꓙꓳˍ ꓢꓲꓽ ꓢꓲ ꓠꓲ ꓮ ꓠꓯ ꓚꓬꓴˍ ꓥ ꓠꓴꓽ ꓟꓵꓽ ꓗꓪ ꓐꓯ ꓮꓸ ꓙꓬ ꓕꓲ ꓠꓬ ꓟꓽ ꓞꓲ ꓫꓬꓹ ꓓꓴ ꓟ ꓟꓲ ꓟꓲ ꓣꓳ ꓔꓯ ꓟꓯꓸ ꓠꓹ ꓑꓰ ꓗꓪ ꓖꓰ ꓢꓲ ꓠꓲ ꓗꓳ ꓓꓱꓽ ꓞꓲꓽ ꓬꓰ ꓐꓯ ꓕꓽ ꓮ ꓟ ꓡꓰ ꓟꓽ ꓞꓲ ꓡ ꓟ ꓮ ꓔ ꓐꓯ ꓕꓽ ꓟ ꓥ꓿ ꓥ ꓔꓲ ꓗꓪ ꓠꓬꓹ ꓓꓳ 20 ꓘꓳꓼ ꓙ ꓣꓳ ꓟꓯꓸ ꓠꓹ ꓑꓰ ꓫꓬꓹ ꓫꓬꓹ ꓔ ꓪ ꓥ ꓕꓯ ꓦꓯꓸ ꓟꓽ ꓟꓳꓻ ꓠꓬꓲˍ꓿ ꓳ ꓟꓽ ꓑꓶꓸ ꓓꓴ ꓠꓲ ꓥ ꓖꓴ ꓗꓪ ꓥ ꓔꓯ ꓞꓲꓽ ꓝꓲˍ ꓐꓯ ꓕꓽ ꓠꓽ ꓠꓲ ꓥ ꓞꓲꓽ ꓟꓽ ꓓꓳꓹ ꓫꓬꓼ ꓠꓯ꓿ ꓳ ꓟ ꓡꓰ ꓐꓰ ꓕꓲ ꓡꓬ ꓠꓽ ꓠꓲ ꓟꓶ ꓥ ꓮꓽ ꓢꓳ ꓑ ꓠꓲ ꓬꓰ ꓟꓶ ꓖꓶ ꓠꓲ ꓬꓲ ꓔꓯ ꓗꓳ ꓓꓵꓽ ꓞꓲꓽ ꓬꓰ ꓐꓯ ꓓꓴ ꓬꓲ ꓙꓬ ꓡꓳ ꓖꓴ ꓟ ꓔꓯ ꓬꓲ ꓔꓲꓽ ꓠꓲ ꓟꓽ ꓫꓸ ꓫꓵꓽ ꓪꓴꓸ ꓠꓬꓹ ꓐꓯ ꓥ ꓠꓴ ꓚ ꓠꓽ ꓠꓲ ꓫꓬꓹ ꓫꓬꓹ ꓔꓳꓸ ꓫꓵꓽ ꓙꓳˍ ꓓꓴ ꓟ꓿ ꓳ ꓟ ꓗꓪ ꓓꓻ ꓬꓲ ꓚꓬꓹ ꓐꓯ ꓥ ꓪꓴꓸ ꓗꓪ ꓞꓲꓽ ꓥ ꓫꓬꓹ ꓖꓴ ꓡ ꓖꓯ꓿ ꓮ ꓔ ꓐꓯ ꓕꓽ ꓬꓲ ꓔꓯ ꓬꓲ ꓡꓱ ꓟ ꓠꓲꓹ ꓟ ꓙꓳˍ ꓢꓲ ꓮ ꓔ ꓐꓯ ꓕꓽ ꓠꓽ ꓠꓲ ꓮ ꓫꓵ ꓟꓷꓽ ꓠꓷꓹ ꓝꓸ ꓒ ꓕꓲ ꓕꓲ ꓣꓳ ꓟ ꓠꓲ ꓓꓳ ꓡ ꓢꓲ ꓥ ꓔꓯ ꓕꓲ ꓘꓶꓽ ꓤ ꓠꓶꓽ ꓡ ꓠ ꓔꓯ ꓕꓲ ꓘꓶꓽ ꓤ ꓫꓱꓹ ꓡ ꓠ ꓔꓯ ꓪꓽ ꓤ ꓘꓴ ꓡ ꓠ ꓔꓯ ꓪꓴꓸ ꓕꓽ ꓐꓯ ꓥ ꓓꓻ ꓬꓰ ꓥꓳ ꓟꓯꓼ ꓐꓯ ꓠꓴ ꓟ ꓬꓲ ꓠꓲꓹ ꓟ ꓘꓴꓽ ꓠꓯꓸꓼ ꓗꓪ ꓬꓲ ꓡꓱ ꓫꓱꓽ ꓟ ꓒ ꓐꓲ ꓙꓳˍ꓿ ꓳ ꓟꓽ ꓑꓶꓸ ꓓꓴ ꓠꓲ ꓬꓲ ꓒ ꓕꓲ ꓤ ꓟ ꓗꓪ ꓠꓬꓹ ꓢꓴ ꓟ ꓠꓲ ꓮ ꓡꓲ ꓐꓯ ꓖꓪ ꓐꓯ ꓕꓽ ꓮ ꓠꓯ ꓢꓲꓽ ꓒ ꓕꓲ ꓔꓬ ꓟꓽ ꓥ ꓖꓯ ꓣꓳ ꓖꓯ ꓶꓹ ꓶꓻ ꓟꓵ ꓚꓳ ꓡ ꓓꓴ ꓟ ꓖꓯ ꓟꓲ ꓟꓲ ꓠꓴ ꓬꓲ ꓕꓲ ꓟ ꓕꓯꓽ ꓢꓯꓸ ꓬꓲ ꓫꓸ ꓫꓵꓽ ꓬꓲ ꓝꓲ ꓡꓰ ꓠꓴ ꓬꓰ ꓠ ꓔꓳꓸ ꓫꓬꓼ ꓡꓰ ꓖꓯ ꓮꓸ ꓫꓵ ꓑꓶꓸ ꓓꓴ ꓠꓴ ꓕꓲ ꓡꓯꓼ ꓟ ꓡꓰ ꓬꓰ ꓟꓽ ꓓ ꓥ꓿ ꓐꓯ ꓖꓴ ꓕꓽ ꓠꓽ ꓠꓲ ꓮ ꓠꓯ ꓮꓽ ꓢꓳ ꓐꓯ ꓡꓰ ꓐꓯ ꓠꓴ ꓪꓽ ꓙꓳˍ ꓡꓰ ꓠꓻ ꓠꓹ ꓓꓴ ꓟ ꓖꓶ ꓙꓳ ꓢꓲꓽ ꓠ ꓔ ꓐꓷˍ ꓐꓳ꓿ ꓮ ꓡꓲ ꓫꓵꓽ ꓞꓳ ꓤ ꓠꓲ ꓐꓯ ꓖꓶ ꓡ ꓡꓰ ꓠꓻ ꓠꓹ ꓠ ꓔꓳꓸ ꓫꓵꓽ ꓬꓲ ꓙꓽ ꓘꓪ ꓣꓳ ꓢꓴ ꓔꓯ ꓡꓰ ꓬꓲ ꓠꓻ ꓠꓹ ꓗꓷ ꓟ ꓑꓶꓸ ꓓꓴ ꓠꓲ ꓕꓲ ꓧꓪꓹ ꓠꓬꓲꓽ ꓧꓪꓹ ꓢ ꓧꓪꓹ ꓡꓲ ꓧꓪꓹ ꓫꓵꓽ ꓧꓪꓹ ꓛꓲ ꓤ ꓤ ꓠꓱ ꓤ ꓡꓰ ꓐꓰ ꓬꓲ ꓐꓲꓽ ꓟ ꓮꓽ ꓙꓵ ꓧꓳꓺ ꓖꓴ ꓢꓲ ꓬꓲ ꓫꓵꓽ ꓟ ꓤ ꓠꓱ ꓤ ꓧꓪꓽ ꓡꓰ ꓐꓰ ꓗꓷ ꓡꓰꓳ ꓕꓱ ꓡꓱ ꓐꓯˍ꓿ ꓖꓳ ꓟ ꓑꓶꓸ ꓓꓴ ꓠꓲꓹ ꓟꓲ ꓣꓳ ꓐꓴ ꓕꓲ ꓘꓳꓼ ꓡꓱꓸꓼ ꓗꓪ ꓠꓸ ꓞꓹ ꓓꓴ ꓟ ꓬꓲ ꓡꓱ ꓕꓱ ꓟ ꓔꓯ ꓠꓲꓹ ꓟꓲ ꓕꓱ ꓗꓪ ꓡꓵꓸ ꓩꓴ ꓗꓷ ꓡꓯ꓿ ꓪꓴꓸ ꓕꓽ ꓢꓲ ꓠꓲ ꓬꓲ ꓫꓵꓽ ꓟ ꓞꓳ ꓤ ꓗꓷ ꓡꓰ ꓕꓯ ꓢꓲ ꓠꓲ ꓢꓲ ꓒꓽ ꓠꓲꓹ ꓒꓵꓽ ꓟ ꓒꓬꓱꓼ ꓡ ꓫꓵꓽ ꓥ ꓐꓯ ꓓꓴ ꓕꓲ ꓐꓯ ꓠꓲꓹ ꓫꓵˍ꓿ ꓮ ꓕꓽ ꓮꓽ ꓠꓱ ꓡ ꓥ ꓟꓲꓽ ꓬꓰ ꓕꓽ ꓥꓳ ꓡꓰ ꓥ ꓔꓯ ꓢꓯꓼ ꓗꓷ ꓟ ꓠꓲ ꓙꓵꓽ ꓩꓴ ꓡ ꓕꓽ ꓕꓲ ꓠꓬꓲ ꓥ ꓛꓲ ꓒꓯꓹ ꓟ ꓠꓽ ꓠꓲ ꓕꓲ ꓡꓰ ꓔꓲ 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 ꓳ ꓡ ꓠꓬ ꓪꓴꓸ ꓕꓽ ꓠꓽ ꓠꓲ ꓡ ꓛꓬ ꓪꓰ ꓠꓯ ꓞꓲꓼ ꓦꓬ ꓖꓰ ꓕꓽ ꓠꓽ ꓠꓲ ꓠꓯ ꓞꓲꓼ ꓢꓲ ꓒꓽ ꓠꓲ ꓥ ꓔꓯ ꓫꓱꓹ ꓡ ꓠꓹ ꓟ ꓐꓱ ꓥꓪ ꓠꓲꓹ ꓘꓪ ꓫꓵˍ꓿ ꓳ ꓡꓰ ꓡ ꓐꓯ ꓖꓶ ꓠꓲ ꓮꓽ ꓢꓳ ꓑ ꓠꓲ ꓬꓰ ꓟꓶ ꓡꓰ ꓐꓯ ꓪ ꓡꓰ ꓔꓲ ꓥ ꓖꓶ ꓠꓲ ꓢꓬ ꓪꓴ ꓒ ꓟ ꓠꓲ ꓫꓱꓹ ꓡ ꓕꓯ ꓠꓯ ꓞꓲꓼ ꓢꓲ ꓒꓽ ꓠꓲ ꓥ ꓔꓯ ꓠꓶꓽ ꓡ ꓕꓽ ꓠꓽ ꓠꓲ ꓥ ꓛꓲ ꓒꓯꓹ ꓕꓱ ꓟ ꓓꓻ ꓬꓰ ꓥꓳ ꓐꓯ ꓓꓴ ꓔꓯ ꓥ ꓗꓹ ꓙꓵˍ꓿ ꓪꓴꓸ ꓔ ꓠꓽ ꓠꓲ ꓠꓯ ꓞꓲꓼ ꓫꓬꓹ ꓡ ꓡꓰ ꓓꓻ ꓬꓰ ꓥ ꓐꓯ ꓓꓴ ꓔꓯ ꓥ ꓟꓽ ꓙꓵˍ ꓢꓲ꓿ ꓳ ꓡꓰ ꓡ ꓐꓯ ꓖꓶ ꓠꓲ ꓠꓯ ꓞꓲꓼ ꓢꓲ ꓒꓽ ꓡꓰ ꓥꓪ ꓛꓲ ꓒꓯꓹ ꓕꓱ ꓟ ꓔꓯ ꓕꓲ ꓘꓶꓽ ꓤ ꓫꓬꓹ ꓔꓱꓹ ꓖꓶ ꓡ ꓕꓽ ꓥ ꓛꓲ ꓒꓯꓹ ꓕꓱ ꓟ ꓠꓽ ꓠꓲ ꓓꓻ ꓬꓰ ꓡ ꓥꓳ ꓐꓯ ꓓꓴ ꓟ ꓙꓵˍ ꓟ ꓑꓶꓸ ꓓꓴ ꓠꓲ ꓠꓯ ꓞꓲꓼ ꓦꓬ ꓗꓪ ꓖꓰ ꓕꓽ ꓠꓽ ꓠꓲ ꓠꓯ ꓞꓲꓼ ꓢꓲ ꓒꓽ ꓠꓲ ꓠꓴ ꓔꓯ ꓛꓳꓽ ꓡꓰ ꓟꓽ ꓛꓳꓽ ꓡ ꓟ ꓪꓴꓸ ꓔ ꓠꓽ ꓠꓲ ꓕꓱ ꓛꓳꓽ ꓡꓰ ꓟꓽ ꓛꓳꓽ ꓡ ꓠꓴ ꓛꓲ ꓒꓯꓹ ꓟ ꓠꓽ ꓮ ꓡꓲ ꓟꓽ ꓗꓹ ꓐꓷˍ ꓡꓰ ꓖꓶ ꓐꓯ ꓠꓲ ꓖꓪ ꓓ ꓟ ꓢꓲ ꓘꓬꓼ ꓘꓬꓼ ꓬꓰ ꓡ ꓕꓲ ꓖꓼ ꓡꓰ ꓠꓲꓹ ꓘꓪ ꓫꓵ ꓟꓽ ꓓ ꓠꓲ ꓠꓴ ꓟ ꓫꓬꓹ ꓧꓪ ꓐꓴ ꓮꓽ ꓢꓳ ꓑ ꓠꓲ ꓬꓰ ꓟꓶ ꓖꓳ ꓡꓰ ꓗꓹ ꓣꓳ ꓫꓬꓹ ꓐꓷ꓿ ꓮ ꓣꓳ ꓟꓷꓽ ꓠꓷꓹ ꓝꓸ ꓒ ꓕꓲ ꓣꓳ ꓟ ꓓꓳ ꓡ ꓢꓲ ꓥ ꓔꓯ ꓕꓲ ꓫꓱꓹ ꓤ ꓫꓱꓹ ꓡ ꓟꓶ ꓙꓽ ꓡꓰ ꓬꓲ ꓠꓽ ꓠꓲ ꓪꓴꓸ ꓡꓰ ꓐꓯ ꓠꓬꓲ ꓫꓬꓹ ꓙꓳ ꓥ ꓡꓰ ꓪꓴꓸ ꓡꓰ ꓗꓹ ꓣꓳ ꓐꓯ ꓠꓯ ꓖꓯ ꓟꓶ ꓥ꓿ ꓪꓴꓸ ꓡꓰ ꓡ ꓥ ꓟꓲ ꓠꓲꓹ ꓠꓴ ꓟ ꓫꓬꓹ ꓧꓪ ꓐꓴ ꓠꓲ ꓬꓰ ꓟꓶ ꓠꓬ ꓐꓯ ꓟ ꓡꓰ ꓐꓰ ꓬꓰ ꓗꓷ ꓟ ꓑꓶꓸ ꓓꓴ ꓬꓲ ꓧꓪꓽ ꓠꓬ ꓤ ꓠꓱ ꓧꓪꓽ ꓡꓰ ꓗꓷ ꓡꓰ ꓟ ꓑꓶꓸ ꓓꓴ ꓬꓲ ꓐꓲꓽ ꓟ ꓔꓯ ꓡꓱꓸ ꓗꓷ ꓕꓽ ꓬꓲ ꓘꓴꓽ ꓠꓯꓸꓼ ꓗꓪ ꓬꓲ ꓫꓬꓼ ꓡꓰ ꓑꓶꓸ ꓬꓰ ꓖꓴ꓿ ꓪꓴꓸ ꓟ ꓑꓶꓸ ꓓꓴ ꓠꓲꓹ ꓠꓴ ꓟ ꓫꓬꓹ ꓧꓪ ꓐꓴ ꓬꓲ ꓐꓲꓽ ꓕꓱ ꓟ ꓟꓽ ꓑꓶꓸ ꓡꓰ ꓟꓽ ꓡꓱꓸ ꓗꓷ ꓕꓽ ꓑꓳꓸ ꓠꓽ ꓠꓲ ꓬꓲ ꓫꓵꓼ ꓐꓯ ꓓꓴ ꓟ ꓠꓲ ꓔꓶ ꓣꓳ ꓢꓷ ꓦꓬꓼ ꓠꓬꓲ ꓠꓯꓸꓼ ꓗꓪ ꓒꓱ ꓡ ꓟꓽ ꓓ ꓚꓰꓼ ꓟ ꓐꓯ ꓓꓴ ꓟ ꓔꓯ ꓡꓯꓼ ꓫꓵ ꓓꓵꓽ ꓙꓽ ꓡꓯ꓿ ꓥ ꓠꓲꓹ ꓠꓴ ꓟ ꓫꓬꓹ ꓧꓪ ꓐꓴ ꓕꓲ ꓢ-ꓟꓴ-ꓬꓲ ꓕꓳ ꓥ ꓪ ꓔꓲ ꓧꓶ ꓫꓵ ꓘꓶꓻ ꓬꓯꓼ ꓔꓯ ꓥ ꓓꓵꓽ ꓙꓽ ꓠꓬꓲ ꓧꓶ ꓫꓵ ꓘꓶꓻ ꓬꓯꓼ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲ ꓟꓽ ꓥ ꓮ ꓡꓲ ꓬꓰ ꓐꓯ ꓕꓽ ꓠꓽ ꓠꓲ ꓮ ꓠꓯ ꓧꓶ ꓫꓵ ꓘꓶꓻ ꓬꓯꓼ ꓠꓴ ꓠꓽ ꓠꓲ ꓫꓵꓻ ꓓꓴ ꓟ ꓡꓰ ꓔꓲ ꓥꓳ ꓪ ꓕꓲ ꓕꓳ ꓟ ꓠꓽ ꓠꓲ ꓟꓷꓽ ꓠꓷꓹ ꓝꓸ ꓒ ꓠꓲ ꓪꓴꓸ ꓡꓰ ꓐꓯ ꓣꓳ ꓫꓵꓽ ꓬꓲ ꓚ ꓖꓰ ꓢꓲ ꓠꓲ ꓠꓴ ꓠꓽ ꓠꓲ ꓫꓵꓻ ꓓꓴ ꓟ ꓡꓰ ꓥꓳ꓿ ꓠꓴ ꓪ ꓔꓲ ꓙꓵꓽ ꓪ ꓮꓽ ꓙꓵ ꓟ ꓠꓽ ꓠꓲ ꓠꓴ ꓗꓽ ꓮ ꓡꓲ ꓬꓰ ꓠ ꓔ ꓐꓯ ꓠꓴ ꓗꓽ ꓚ ꓟꓸ ꓪꓴꓽ ꓦꓲ ꓟꓽ ꓥ ꓐꓯ꓿ ꓠꓴ ꓙꓽ ꓘꓪ ꓢꓴ ꓔꓯ ꓮꓽ ꓙꓵ ꓚ ꓟꓸ ꓪꓴꓽ ꓦꓲ ꓠꓴ ꓠꓽ ꓠꓲ ꓕꓲ ꓕꓳ ꓫꓵꓻ ꓓꓴ ꓟ ꓡꓰ ꓥꓳ ꓟꓽ ꓢꓯꓸ ꓡꓳ ꓐꓯ ꓠꓲ ꓐꓯ ꓣꓳ ꓬꓰ ꓕꓽ ꓠꓽ ꓠꓲ ꓪ ꓔꓲ ꓧꓶ ꓫꓵꓻ ꓘꓶꓻ ꓬꓯꓼ ꓬꓲ ꓤꓶꓻ ꓦꓬꓼ ꓠꓬꓲ ꓟ ꓔꓯ ꓬꓲ ꓕꓲ ꓧꓶꓸ ꓓꓵꓽ ꓙꓽ ꓢꓲ ꓠꓲ ꓪꓴ-ꓢ ꓟꓲꓽ ꓙꓬ ꓗꓪ ꓘꓶꓻ ꓛꓲ ꓐꓽ ꓔꓯ ꓟꓳꓸ ꓒꓳꓹ ꓢꓲ ꓠꓲ ꓬꓲ ꓪꓽ ꓘꓴ ꓥ ꓕꓱ ꓡꓱ ꓐꓯ꓿ ꓪꓴꓸ ꓔ ꓠꓽ ꓠꓲ ꓬꓲ ꓪꓽ ꓘꓴ ꓗꓷ ꓟ ꓑꓶꓸ ꓓꓴ ꓠꓲ ꓟꓶ ꓥ꓾ ꓪꓽ ꓘꓴ ꓟ ꓑꓶꓸ ꓓꓴ ꓬꓲ ꓤꓶꓻ ꓦꓬꓼ ꓠꓬꓲ ꓔꓯ ꓡꓶꓸ ꓑ ꓙꓰ ꓢꓲ ꓬꓲ ꓐꓲꓽ ꓟ ꓮ ꓠꓯ ꓪꓴ-ꓢ ꓥ ꓠꓴ ꓠꓯꓸꓼ ꓗꓪ ꓦ ꓡꓱ ꓐꓳ ꓗꓸ ꓠꓴ ꓪ ꓔꓯ ꓠꓴ ꓡꓳꓸ ꓟꓳꓻ ꓖꓶ ꓟ꓾ ꓠꓴ ꓚꓵꓸ ꓔ ꓖꓶ ꓟ꓾ ꓥꓪ ꓛꓲ ꓮꓽ ꓗꓸ ꓟ ꓔꓯ ꓥ ꓖꓽ ꓖꓶ ꓡꓯ ꓐꓯ ꓢꓲ ꓠꓲ ꓬꓲ ꓠꓬꓹ ꓐꓲ ꓓꓳ ꓠꓲꓹ ꓐꓰ ꓠꓲ ꓪꓽ ꓘꓴ ꓕꓯ ꓬꓲ ꓤꓶꓻ ꓦꓬꓼ ꓠꓬꓲ ꓔꓯ ꓑꓶꓸ ꓡꓰ ꓢꓲ ꓝꓲ ꓢꓲ ꓠꓲ 15 ꓘꓳꓼ ꓤꓶꓻ ꓫꓱ ꓖꓶ ꓡꓳ꓿ ꓠꓲꓹ ꓠꓴ ꓟ ꓫꓬꓹ ꓧꓪ ꓐꓴ ꓬꓲ ꓐꓲ ꓛꓲ ꓟ ꓟꓽ ꓡꓳꓹ ꓬꓲ ꓕ ꓑꓳꓸ ꓠꓽ ꓠꓲ ꓣꓳ ꓠꓯꓸꓼ ꓗꓪ ꓬꓲ ꓫꓵꓼ ꓟ ꓠꓽ ꓠꓲ ꓔꓶ ꓓꓵꓽ ꓡ ꓟꓽ ꓓ ꓟ ꓐꓯ ꓓꓳ ꓟ ꓠꓽ ꓠꓲ ꓡꓰ ꓡꓰ ꓕꓲ ꓡꓰ ꓕꓲ ꓟꓸ ꓖꓶ ꓠꓲꓹ ꓫꓵ ꓥ꓿ ꓠꓲꓹ ꓠꓴ ꓟ ꓫꓬꓹ ꓧꓪ ꓐꓴ ꓖꓳ ꓟ ꓡꓰ ꓐꓰ ꓕꓲ ꓡꓰ ꓠꓽ ꓠꓲ ꓥ ꓬꓳ-ꓠ ꓔꓯ ꓥ ꓘꓶꓸ ꓓꓵꓽ ꓙꓽ ꓟꓶ ꓐꓳ ꓠꓴ ꓪꓽ ꓙꓳ ꓡꓰ꓿ ꓬꓳ-ꓠ ꓕꓲ ꓕꓲ ꓣꓳ ꓥ ꓟꓬ ꓡꓰ ꓔ ꓐꓯ ꓔ ꓠꓲ-ꓠꓲ-ꓪꓰ ꓗꓪ ꓖꓬ ꓟꓽ ꓥ ꓠꓴ ꓐꓯ ꓖꓪ ꓔ ꓥ ꓬꓯꓼ ꓡꓰ ꓐꓯ ꓐꓯ ꓔ ꓠꓲ-ꓠꓲ-ꓪꓰ ꓢꓴ ꓮ ꓖꓶ ꓥ ꓠꓴ ꓞꓳ ꓜꓴ ꓢꓴ ꓥ ꓠꓴ ꓗꓸ ꓠꓯꓸ ꓬꓲ ꓗꓸ ꓠꓯꓸ ꓟꓽ ꓪꓽ ꓧꓪ ꓓꓰ ꓖꓯ ꓪꓴꓸ ꓟ ꓑꓶꓸ ꓓꓴ ꓠꓲ ꓕꓲ ꓕꓳ ꓫꓵꓻ ꓚ ꓐꓯ ꓟꓴ ꓘꓶꓽ ꓕ ꓪ ꓜꓲ ꓙꓽ ꓠꓯ ꓪꓽ ꓑꓶꓸ ꓓꓴ ꓕꓲ ꓕꓲ ꓕꓳ ꓠꓽ ꓠꓲ ꓥ ꓠꓽ ꓠꓲ ꓬꓲ ꓪꓽ ꓟꓽ ꓟꓳꓻ ꓓꓴ ꓗꓪ ꓚꓳꓸ ꓙꓳ ꓩꓴ ꓬꓰ ꓠꓲ ꓐꓯ ꓢꓲ ꓠꓲ ꓘꓰꓻ ꓬꓰ ꓡꓰ ꓟꓽ ꓥ ꓠꓲ ꓘꓰꓻ ꓒꓬꓼ ꓧꓪ ꓟꓽ ꓟꓶ꓿ ꓬꓲ ꓡꓱ ꓟ ꓬꓲ ꓘꓴꓽ ꓠꓯꓸꓼ ꓗꓪ ꓙꓳˍ ꓟ ꓑꓶꓸ ꓓꓴ ꓠꓲ ꓬꓲ ꓫꓵꓼ ꓐꓯ ꓠꓴ ꓑꓶꓸ ꓡꓰ ꓟꓽ ꓓ ꓟ ꓑꓶꓸ ꓓꓴ ꓠꓴ ꓠꓽ ꓠꓲ ꓟꓷꓽ ꓠꓷꓹ ꓝꓸ ꓒ ꓥ ꓟ ꓑꓶꓸ ꓓꓴ ꓠꓲ ꓠꓲ ꓪꓰ ꓗꓪ ꓟꓷꓽ ꓠꓷꓹ ꓝꓸ ꓬꓰ ꓐꓳ ꓐꓯ ꓖꓴ ꓡꓰ ꓠꓲ ꓖꓰ ꓟꓽ ꓫꓪ ꓫꓴ ꓠꓬ ꓐꓯ ꓬꓲ ꓠꓯꓸꓼ ꓗꓪ ꓬꓲ ꓐꓲꓽ ꓟ ꓡꓰ ꓗꓷ ꓦ꓿ ꓞꓳ ꓜꓴꓻ ꓡꓯꓽ ꓘꓳˍ ꓟ ꓡꓰ ꓢꓷꓸˍ꓾ ꓪ ꓡꓯꓽ ꓘꓳ ꓟꓽ ꓙꓲˍ ꓟ ꓡꓰ ꓬꓲ ꓢꓷꓸˍ ꓟ ꓑꓶꓸ ꓓꓴ ꓠꓲ ꓬꓲ ꓠꓲꓹ ꓟ ꓠꓯꓸꓼ ꓗꓪ ꓕꓱ ꓡꓰ ꓗꓷ ꓔ ꓟ ꓑꓶꓸ ꓓꓴ ꓠꓲ ꓙꓲ ꓠꓲꓹ ꓟꓽ ꓫꓵ ꓬꓳ꓿ ꓖꓳ ꓡꓱ ꓥ ꓟꓲ ꓙꓲ ꓠꓲꓹ ꓟꓽ ꓫꓵ ꓐꓯˍ ꓟꓽ ꓘꓪ ꓥ ꓟꓲ ꓬꓲ ꓟꓶˍ ꓡꓳꓹ ꓬꓰ ꓕꓽ ꓠꓲ ꓥꓪꓸ ꓦꓲ ꓟ ꓗꓪ ꓛꓲ ꓕꓽ ꓢꓲ ꓬꓲ ꓔꓯ ꓬꓲ ꓐꓲꓽ ꓟ ꓖꓳ ꓗꓪ ꓢꓲ ꓠꓲ ꓥꓪꓸ ꓦꓲ ꓟ ꓗꓪ ꓛꓲ ꓡꓱꓸ ꓗꓷ ꓠ ꓗꓷ ꓡꓰꓳ ꓐꓱ ꓫꓬꓼ ꓠꓯ ꓥꓳ ꓡꓰ꓿ ꓮ ꓕꓽ ꓠꓽ ꓠꓲ ꓬꓳ-ꓠ ꓥꓪꓸ ꓦꓲ ꓟ ꓗꓪ ꓓꓵꓽ ꓬꓰ ꓓꓴ ꓟ ꓔꓯ ꓠꓽ ꓠꓲ ꓮ ꓡꓲ ꓐꓯˍ ꓐꓯ ꓕꓽ ꓥ ꓟꓽ ꓙꓲˍ ꓐꓯ ꓢꓲ ꓠꓲ ꓠꓯ ꓞꓲꓼ ꓢꓲ ꓒ ꓕꓲ ꓣꓳ ꓠꓲ ꓪꓴꓸ ꓡꓰ ꓐꓯˍ ꓙꓳ꓿ ꓮ ꓔ ꓐꓯ ꓕꓽ ꓥꓪꓸ ꓦꓲ ꓟ ꓗꓪ ꓓꓵꓽ ꓬꓰ ꓓꓴ ꓠꓲ ꓥ ꓔꓶ ꓟꓽ ꓙꓲ ꓮꓸ ꓫꓵ ꓪꓴꓸ ꓠꓬ ꓐꓯ ꓠꓬ ꓥꓪꓸ ꓦꓲ ꓟ ꓖꓳ ꓟ ꓗꓪ ꓠꓬꓹ ꓟꓽ ꓓꓰꓺ ꓟ ꓑꓶꓸ ꓓꓴ ꓠꓲ ꓓꓵꓽ ꓣꓳ ꓠꓽ ꓓꓵꓽ ꓬꓰ ꓢꓲ ꓠꓲꓹ ꓠꓹ ꓟ ꓬꓲ ꓙꓱ ꓟꓽ ꓙꓳ꓿ ꓮꓸ ꓫꓵ ꓪꓴꓸ ꓠꓬ ꓐꓯ ꓠꓬ ꓬꓲ ꓠꓯꓸꓼ ꓗꓪ ꓟꓳꓼ ꓡꓰ ꓙꓽ ꓗꓷ ꓟ ꓑꓶꓸ ꓓꓴ ꓠꓬꓲ ꓟꓽ ꓫꓬꓸ ꓟ ꓙꓽ ꓗꓷ ꓟ ꓑꓶꓸ ꓓꓴ ꓠꓲ ꓬꓳ-ꓠ ꓖꓳ ꓗꓪ ꓓꓵꓽ ꓣꓳ ꓐꓯ ꓓꓴ ꓥ ꓙꓱ ꓟꓽ ꓐ ꓡ ꓕꓱ ꓡꓱ ꓐꓯˍ ꓙꓳ꓿ ꓪꓴꓸ ꓕꓽ ꓠꓲ ꓢ ꓘꓪ ꓬꓲꓼ ꓟꓬ ꓗꓪ ꓐꓰ ꓬꓲ ꓔꓯ ꓟꓸ ꓪꓴꓽ ꓕꓽ ꓠꓽ ꓠꓲ ꓮ ꓡꓲ ꓐꓯˍ ꓐꓯ ꓕꓽ ꓠꓽ ꓠꓲ ꓟꓶ ꓥ꓿ ꓮ ꓡꓲ ꓐꓯˍ ꓐꓯ ꓕꓽ ꓟꓶ ꓥ꓿ ꓬꓳ-ꓠ ꓔꓯ ꓠꓽ ꓠꓲ ꓕꓱ ꓡꓱ ꓐꓯˍ ꓖꓶ ꓫꓵꓽ ꓬꓲ ꓦꓲ ꓟ ꓟ ꓗꓪ ꓒꓴ ꓡꓰ ꓛꓬ ꓶꓻ ꓔ ꓓꓴ ꓕꓲ ꓕꓲ ꓟ ꓟ ꓠꓲ ꓡꓯꓸ ꓪꓴꓽ ꓦ ꓐꓴ ꓢꓲ ꓠꓲ ꓥꓳ ꓡꓰ ꓟꓽ ꓙꓲˍ ꓓꓴ ꓟ ꓮꓸ ꓫꓵ ꓙꓽ ꓗꓷ ꓡ ꓡꓰ ꓠꓲ ꓬꓲ ꓔꓯ ꓟꓽ ꓠꓽ ꓬꓰ ꓠ ꓛꓸ ꓔ ꓖꓶ ꓢꓲ ꓠꓲ ꓥ ꓠꓽ ꓠꓲ ꓕꓱ ꓗꓪ ꓚꓳ ꓢ ꓦꓬꓼ ꓢ ꓠꓬꓲ ꓔꓬ ꓐ ꓡꓳ ꓫꓵꓽ ꓥ ꓐꓯ ꓠꓲ ꓕꓱ ꓡꓱ ꓬꓲꓼ ꓟꓬ ꓗꓪ ꓚꓳ ꓟꓸ ꓶ ꓚꓰꓼ ꓙꓳ꓿ ꓪꓴꓸ ꓟ ꓠꓽ ꓠꓲ ꓥ ꓥ ꓥ ꓥ ꓟ ꓢꓶ ꓔ ꓠꓯ ꓮ ꓑꓶ ꓓꓴ ꓕꓱ ꓡꓱ ꓐꓯ ꓕꓽ ꓥ ꓥ ꓗꓴꓸ ꓠꓯ ꓥꓳ ꓡꓰ ꓮ ꓕꓽ ꓞꓳ ꓤ ꓕꓲ ꓣꓳ ꓥꓪꓸ ꓦꓲ ꓟ ꓗꓪ ꓠꓬꓹ ꓐꓯ ꓓꓴ ꓟ ꓔꓯ ꓠꓽ ꓠꓲ ꓓꓵꓽ ꓙ ꓠꓬꓲ ꓕꓲ ꓖꓽ ꓥꓳ ꓟ ꓬꓲ ꓐꓲꓽ ꓟ ꓗꓪ ꓙꓳ ꓙꓳ ꓕꓱ ꓡꓱ ꓚꓳ ꓡꓳ ꓞꓽ ꓚꓳ ꓡꓳ ꓖꓴ ꓡꓱ ꓞꓽ ꓖꓴ ꓡꓱ ꓖꓴ ꓠꓬꓹ ꓟ ꓙꓽ ꓟꓶ ꓠꓬꓲ ꓗꓪ ꓠꓽ ꓠꓲ ꓢꓯꓼ ꓟꓬ ꓚ ꓟ ꓣꓱꓽ ꓛꓰ ꓠꓬ ꓬꓲ ꓧꓳꓽ ꓧꓪ ꓔꓯ ꓡꓰ ꓙꓳˍ ꓡꓳ꓿ ꓬꓲ ꓪꓴꓸ ꓕꓽ ꓢꓲ ꓠꓲ ꓬꓲ ꓫꓵꓽ ꓟ ꓟꓬ ꓢꓶꓽ ꓖꓴ ꓗꓪ ꓢꓲ ꓠꓲ ꓮ ꓡꓲ ꓐꓯ ꓥꓪꓸ ꓦꓲ ꓟ ꓗꓪ ꓓꓵꓽ ꓕꓽ ꓢꓲ ꓬꓲ ꓫꓵꓽ ꓟ ꓟꓬ ꓢꓶꓽ ꓟ ꓬꓲ ꓪꓴꓸ ꓕꓽ ꓢꓲ ꓟꓳꓻ ꓡꓳ ꓫꓵꓽ꓿ ꓳ ꓟ ꓑꓶꓸ ꓓꓴ ꓠꓲ ꓬꓲ ꓔꓯ ꓒꓲꓼ ꓗꓷ ꓩꓴ ꓡꓳ ꓕꓱ ꓡꓱ ꓐꓱ ꓓꓰꓽ ꓖꓶ ꓟꓶ ꓥ꓿ ꓒꓲꓼ ꓗꓷ ꓩꓴ ꓡ ꓟ ꓑꓶꓸ ꓓꓴ ꓠꓲ-ꓠꓲ-ꓪꓰ ꓡꓳ ꓒꓱ ꓗꓪ ꓖꓲ ꓠꓽ ꓖꓬ ꓠꓯꓸ ꓝꓲ ꓓꓴ ꓟ ꓳ ꓡꓲ ꓡ ꓐꓯ ꓖꓶ ꓬꓲ ꓮ ꓡꓲ ꓬꓰ ꓐꓯ ꓕꓽ ꓠꓲ ꓟꓶ ꓥ꓿ ꓢ ꓠꓬꓲ ꓙ ꓖꓴ ꓖꓬ ꓓꓴ ꓗꓪ ꓕꓲ ꓕꓳ ꓕꓲ ꓕꓳ ꓕꓲ ꓕꓳ ꓔꓶ ꓕꓽ ꓕꓲ ꓠꓬ ꓡꓳ ꓠ ꓔꓶ ꓔ ꓙꓳ꓿ ꓳ ꓟ ꓬꓲ ꓐꓲꓽ ꓔꓲ ꓤ ꓔꓲ ꓠꓳꓽ ꓞꓹ ꓢꓲ ꓳ ꓡꓲ ꓡ ꓐꓯ ꓖꓶ ꓐꓯ ꓠꓲꓹ ꓫꓵˍ ꓠꓴ ꓕꓱ ꓡꓱ ꓥ꓿ ꓬꓳ-ꓠ ꓕꓲ ꓕꓲ ꓣꓳ ꓟ ꓠꓽ ꓠꓲ ꓥꓪꓸ ꓦꓲ ꓛꓲ ꓗꓪ ꓓꓵꓽ ꓬꓰ ꓕꓽ ꓢꓲ ꓬꓲ ꓐꓲꓽ ꓟ ꓔꓯ ꓡꓳ ꓗꓷ ꓐ ꓡꓳ꓿ ꓬꓲ ꓫꓵꓽ ꓠꓯꓸꓼ ꓗꓪ ꓓꓵꓽ ꓬꓰ꓿ ꓳ ꓐꓯ ꓠꓽ ꓠꓲ ꓟꓯꓼ ꓣꓳ ꓐꓴ ꓚꓱꓸ ꓠꓯꓸꓼ ꓗꓪ ꓡꓰ ꓔꓬ ꓳ ꓐꓯ ꓠꓴ ꓓꓵꓽ ꓙꓽ ꓠꓬꓲ ꓥ ꓕꓲ ꓒꓳꓹ ꓗꓪ ꓡꓲ ꓡꓲ ꓡ ꓢꓲ ꓥ ꓓꓵꓽ ꓙꓽ ꓠꓬꓲ ꓠ ꓔ ꓫꓵꓽ ꓪꓴꓸ ꓠꓬ ꓐꓯ ꓠꓬ ꓪꓴ-ꓢ ꓐꓯ ꓘꓶ ꓐꓯ ꓓꓴ ꓠꓲ ꓮꓽ ꓠꓱ ꓕꓽ ꓢꓲ ꓟꓸ ꓟꓲ ꓚ ꓝꓲ ꓧꓪ ꓠꓲ ꓚ ꓥ ꓮꓽ ꓟꓬꓹ ꓧꓪ ꓧꓪ ꓕꓲ ꓐꓯ ꓖꓳ ꓡꓱ ꓥ ꓟꓲ ꓟꓽ ꓥ꓿ ꓥ ꓠꓽ ꓠꓲ ꓒ ꓑ ꓙꓽ ꓬꓰ ꓕꓽ ꓥ ꓠꓯꓸꓼ ꓗꓪ ꓬꓲ ꓐꓲꓽ ꓟ ꓮꓸ ꓫꓵ ꓕꓲ ꓫꓵꓽ ꓙꓳˍ ꓢꓲ ꓥ꓿ ꓥ ꓠꓲ ꓢꓴ ꓠꓲꓹ ꓒꓴ ꓟꓽ ꓐ ꓡꓳ ꓫꓬꓼ ꓐꓰ ꓪꓴ-ꓢ ꓟꓽ ꓠꓲꓹ ꓒꓴ ꓫꓵꓽ ꓬꓲ ꓐꓲꓽ ꓫꓵꓽ ꓥ ꓠꓯꓸꓼ ꓗꓪ ꓙꓳˍ ꓥ꓿ ꓪꓴꓸ ꓕꓽ ꓢꓲ ꓥ ꓕꓱ ꓡꓱ ꓫꓬꓹ ꓡꓶꓸ ꓗꓷ ꓕꓽ ꓢꓲ ꓬꓲ ꓫꓵꓽ ꓗꓪ ꓖꓰ ꓠ ꓔ ꓥꓳ ꓢꓯ꓿ ꓪꓴꓸ ꓕꓽ ꓠꓯꓼ ꓟꓶ ꓥ ꓠꓲꓸ ꓟꓲ ꓞꓳ ꓤ ꓮꓽ ꓟꓬꓹ ꓕꓲ ꓜꓴ ꓟ ꓠꓽ ꓠꓲ ꓬꓲ ꓐꓲꓽ ꓟ ꓗꓴ ꓓꓵꓽ ꓕꓱ ꓟ ꓡꓶꓸ ꓗꓷ ꓕꓽ ꓢꓲ ꓧꓪꓽ ꓖꓳ ꓓꓱꓽ ꓟ ꓟꓲ ꓠꓯ ꓗꓪ ꓔꓵꓸ ꓗꓷ ꓕꓽ ꓢꓲ ꓠꓲ ꓬꓲ ꓫꓵꓽ ꓮ ꓑꓶꓸ ꓡꓰꓳ ꓡꓰ ꓖꓯ꓿ ꓳ ꓟ ꓡꓰ ꓐꓰ ꓫꓵꓻ ꓢꓴ ꓡꓰ ꓠꓲ ꓧꓪꓽ ꓖꓳ ꓓꓱꓽ ꓕꓱ ꓟ ꓡꓶꓸ ꓗꓷ ꓕꓽ ꓢꓲ ꓠꓲ ꓬꓲ ꓫꓵꓽ ꓟ ꓗꓳ ꓓꓱꓽ ꓖꓪꓽ ꓖꓶˍ꓿ ꓳ ꓟ ꓡꓰ ꓐꓰ ꓕꓲ ꓡꓬ ꓠꓬ ꓠꓲꓸ ꓟꓲ ꓣꓳ ꓠꓲꓹ ꓟ ꓕꓱ ꓟ ꓬꓲ ꓫꓵꓽ ꓟ ꓡꓶꓸ ꓬꓲ ꓐꓲꓽ ꓟ ꓡꓶꓸ ꓩꓴ ꓗꓷ ꓕꓽ ꓢꓲ ꓬꓲ ꓫꓵꓽ ꓟ ꓓꓴꓽ ꓡ ꓙꓵꓹ ꓫꓵꓽ ꓥ ꓐꓯ ꓓꓳ ꓟ ꓔꓯ ꓥ ꓟꓲ ꓕꓼ ꓟꓲ ꓡꓲ ꓞꓲ ꓠꓲꓽ ꓠꓴ ꓟ ꓫꓬꓹ ꓧꓪ ꓐꓳ ꓕꓱ ꓡꓱ ꓢꓯꓼ ꓖꓶ ꓠꓲꓹ ꓫꓵ ꓠꓴ ꓟ ꓥ ꓪ꓿ ꓣꓳ ꓐꓰ ꓐꓯ ꓟ ꓐꓯ ꓘꓶ ꓔꓯ ꓮꓽ ꓘꓶꓸ ꓠꓲꓹ ꓘꓪ ꓫꓵ ꓐꓳ ꓠꓴ ꓪꓽ ꓙꓳˍ ꓡꓰ ꓥ ꓠꓽ ꓠꓲ ꓙꓳ ꓮ ꓠꓬ ꓘꓶꓻ ꓛꓲ ꓫꓸ ꓡꓰ ꓫꓸ꓾ ꓮ ꓠꓬ ꓘꓶꓻ ꓛꓲ ꓫꓸ ꓓꓴ ꓔꓳꓹ ꓜꓳꓽ ꓡ ꓟꓲ ꓥꓪ ꓢꓲ ꓒꓽ ꓠꓯꓸꓼ ꓗꓪ ꓙꓲˍ ꓟ ꓡꓰ ꓘꓳ ꓣꓴ ꓠꓳꓸ ꓫꓵꓽ ꓟꓽ ꓥ꓿ ꓟꓽ ꓙꓲˍ ꓟ ꓟꓲ ꓥꓪ ꓘꓳ ꓣꓴ ꓠ ꓔ꓾ ꓙꓲˍ ꓓꓴ ꓟ ꓟꓲ ꓥꓪ ꓘꓳ ꓣꓴ ꓠ ꓔ ꓥ ꓐꓰ ꓠꓲ ꓣꓳ ꓐꓲ ꓟꓷꓽ ꓠꓷꓹ ꓘꓶꓽ ꓙꓳ ꓪꓴ-ꓢ ꓔꓯ ꓙꓱꓽ ꓘꓶꓽ ꓕꓲ ꓘꓶꓽ ꓡꓰ ꓟꓽ ꓙꓳˍ ꓐꓯˍ꓿ ꓳ ꓟꓽ ꓑꓳꓸ ꓓꓴ ꓠꓲꓸ ꓟꓲ ꓣꓳ ꓐꓴ ꓔꓳꓹ ꓜꓳꓽ ꓡ ꓟ ꓦꓬꓼ ꓠꓬꓲ ꓥ ꓕ ꓑꓳꓸ ꓗꓪ ꓠꓽ ꓠꓲ ꓣꓳ ꓐꓲꓽˍ ꓡꓰ ꓐꓰ ꓛꓱꓼ ꓠ ꓛꓱꓼ ꓡ ꓟꓽ ꓓ ꓠꓲ ꓠꓴ ꓟ ꓫꓬꓹ ꓧꓪ ꓐꓴ ꓟꓶ ꓥ꓿ ꓛꓱꓼ ꓠ ꓛꓱꓼ ꓡ ꓟꓽ ꓓ ꓮꓸ ꓫꓵ ꓪꓴꓸ ꓠꓬ ꓐꓯ ꓠꓬ ꓕꓲ ꓧꓪꓹ ꓗꓪ ꓔ ꓣꓳ ꓔꓯ ꓢꓴ ꓠꓲ ꓕꓲ ꓘꓶꓽ ꓐꓯ ꓡ ꓕꓽ ꓠꓽ ꓮ ꓬꓲ ꓥ ꓒꓳꓹ ꓖꓶ ꓪ ꓕꓽ ꓢꓲ ꓕꓲ ꓕꓲ ꓘꓶꓽ ꓟ ꓔꓯ ꓥ ꓕꓱ ꓡꓱ ꓐꓯ ꓪ ꓕꓽ ꓢꓲ ꓐꓯ ꓠꓴ ꓠꓴ ꓪꓽ ꓠꓲꓹ ꓟ ꓔꓯ ꓥ ꓟꓽ ꓢꓷꓸ ꓔ ꓥ ꓠꓲꓹ ꓟ ꓠꓽ ꓠꓲ ꓪꓴꓸ ꓡꓰ ꓔꓳꓸ ꓫꓬ ꓟꓽ ꓜꓳꓽ ꓖꓶ ꓥ ꓟꓽ ꓬꓰ ꓜꓳꓽ ꓠ ꓖꓶ ꓬꓰ ꓖꓶ ꓠꓲ ꓟꓽ ꓐꓯ ꓮꓸ ꓫꓵ ꓪꓴꓸ ꓠꓬ ꓐꓯ ꓠꓬ ꓮꓽ ꓟꓬꓹ ꓧꓪ ꓗꓪ ꓛꓲ ꓕꓲ ꓗꓴꓸ ꓔ ꓥ ꓐꓯ ꓠꓯ ꓖꓯ ꓪꓴꓸ ꓡꓰ ꓡ ꓐꓯ ꓖꓶ ꓠꓲ ꓮ ꓛꓲ ꓕꓲ ꓬꓰ ꓕꓽ ꓠꓽ ꓠꓲ ꓥ ꓔꓲ ꓥ ꓠꓲꓹ ꓟ ꓧꓪ ꓥ ꓡꓶꓸ ꓠꓹ ꓔ꓿ ꓢꓴ ꓡꓶꓸ ꓠꓹ ꓟ ꓐꓱ ꓶ ꓕꓽ ꓢ ꓠꓲ ꓥ ꓡꓶꓸ ꓠꓹ ꓔ꓿ ꓪꓴꓸ ꓕꓽ ꓢꓲ ꓠꓲ ꓳ ꓥ ꓕꓲ ꓕꓲ ꓫꓵꓽ ꓟ ꓗꓪ ꓬꓰ ꓟꓽ ꓙꓳ ꓢꓲ꓾ ꓥ ꓕꓲ ꓕꓲ ꓫꓵꓽ ꓟ ꓗꓪ ꓮꓸ ꓔꓲ ꓟꓽ ꓙꓳ ꓢꓲ ꓐ꓿ ꓳ ꓟ ꓑꓶꓸ ꓓꓴ ꓕꓱ ꓟ ꓡꓶꓸ ꓗꓷ ꓕꓽ ꓢꓲ ꓠꓲ ꓥ ꓔꓯ ꓬꓲ ꓫꓵꓽ ꓛꓱꓽ ꓡꓳ ꓫꓬ ꓐꓯ ꓓꓴ ꓟ ꓔꓯ ꓡꓯꓼ ꓫꓵ ꓔꓳ ꓔꓳ ꓪꓴꓸ ꓡꓰ ꓓꓵꓽ ꓙ ꓛꓲ ꓠꓬ ꓖꓳ ꓟ ꓡꓰ ꓐꓰ ꓣꓳ ꓐꓰ ꓠꓽ ꓠꓲ ꓮ ꓡꓲ ꓐꓯ ꓐꓯ ꓔ ꓬꓲ ꓙꓳ ꓓꓴ ꓟ ꓮꓽ ꓙꓵ ꓟꓶꓽ ꓬꓰ ꓖꓴ ꓬꓲ ꓐꓲꓽ ꓟ ꓫꓵꓽ ꓟ ꓖꓶ ꓮꓽ ꓙꓵ ꓟꓶꓽ ꓬꓰ ꓖꓴ ꓬꓲ ꓙꓳ ꓓꓴ ꓟ ꓤ ꓠꓱ ꓗꓪ ꓚꓬꓴ ꓬꓲ ꓙꓳ ꓓꓴ ꓟ ꓙꓱꓽ ꓤ ꓟ ꓞꓲ ꓒꓵꓽ ꓖꓶ ꓮꓽ ꓙꓵ ꓥ ꓟꓲ ꓕꓲ ꓕꓳ ꓬꓲ ꓐꓲꓽ ꓠꓯꓸꓼ ꓗꓪ ꓓꓵꓽ ꓣꓳ꓿ ꓖꓳ ꓕꓯ ꓠꓽ ꓠꓲ ꓗꓸ ꓠꓯꓸ ꓕꓽ ꓢꓲ ꓬꓲ ꓔꓯ ꓑ ꓢꓲ ꓡꓽ ꓡ ꓕꓽ ꓠꓽ ꓠꓲ ꓮꓽ ꓢꓳꓸ ꓑꓹ ꓟ ꓕꓽ ꓢ ꓬꓲ ꓔꓯ ꓠꓬꓲꓽ ꓩꓴ ꓓꓴꓽ ꓪꓴ-ꓢ ꓡꓰ ꓬꓲ ꓫꓵꓼ ꓟ ꓤꓶꓻ ꓦꓬꓼ ꓠꓬꓲ ꓠꓯꓸꓼ ꓗꓪ ꓧꓳꓽ ꓖꓶ ꓢꓲ ꓠꓲ ꓖꓳ ꓕꓯ ꓟ ꓣꓳ ꓐꓰ ꓤ ꓠꓱ ꓐꓴ ꓠꓽ ꓠꓲ ꓟꓶ ꓥ ꓖꓳ ꓗꓪ ꓠꓬꓹ ꓢꓴ ꓠꓽ ꓠꓲ ꓔꓶ ꓖꓼ ꓟꓽ ꓟꓶ ꓙꓳ꓿ ꓮꓽ ꓗꓸ ꓐꓬꓱ ꓫꓵꓽ ꓤ ꓠꓴ ꓡꓰ ꓖꓶˍ ꓐꓯ꓿ ꓖꓳ ꓟ ꓡꓰ ꓐꓰ ꓠꓲꓸ ꓟꓲ ꓥꓪ ꓔꓯ ꓥ ꓟꓲ ꓪꓴ-ꓢ ꓡꓰ ꓖꓶ ꓔ ꓟ ꓤ ꓫꓵꓸ ꓤ ꓠꓱ ꓐꓴ ꓠꓬ ꓢꓴ ꓕꓽ ꓢ ꓘꓳ ꓫꓱꓽ ꓫꓵꓽ ꓤ ꓠꓱ ꓙꓳ ꓙꓳ ꓥ ꓐꓯ ꓓꓳ ꓥ ꓟꓬꓹ ꓧꓪ ꓟꓬꓱ ꓓꓳꓽ ꓖꓶˍ ꓫꓵꓽ ꓪꓴꓸ ꓠꓬ ꓐꓯ ꓠꓬ ꓥꓪ ꓟꓬ ꓢꓶꓽ ꓗꓪ ꓐꓰ ꓮꓽ ꓘꓶꓸ ꓐꓬꓱ ꓫꓵꓽ ꓙꓳ ꓙꓳ ꓟꓳˍ ꓐꓯ ꓠꓯ ꓖꓶ ꓠꓲ ꓠꓴ ꓪꓽ ꓔꓯ ꓟꓳꓻ ꓟꓳꓻ ꓥ ꓟꓽ ꓢꓷꓸ ꓔ ꓠꓯ ꓪꓴꓸ ꓡꓰ ꓡ ꓐꓯ ꓖꓶ ꓥ ꓠꓲꓹ ꓘꓪ ꓫꓵꓸ ꓓꓴ ꓟ ꓠꓽ ꓠꓲ ꓪꓴ-ꓢ ꓡꓰ ꓥ ꓔꓯ ꓖꓶ ꓔ ꓟ ꓤ ꓫꓵꓸ ꓤ ꓠꓱ ꓐꓴ ꓕꓲ ꓣꓳ ꓡꓰ ꓕꓲ ꓣꓳ ꓠꓬ ꓢꓴ ꓕꓽ ꓢ ꓐꓬꓱ ꓫꓵꓽ ꓙꓳ ꓙꓳ ꓡꓰ ꓥ꓾ ꓢꓴ ꓕꓽ ꓢ ꓓꓽꓳ ꓫꓵꓽ ꓡꓰ ꓥ ꓐꓯ ꓠꓲ ꓥ ꓘꓳ ꓣꓴ ꓔꓬ꓿ ꓪꓴꓸ ꓡꓰ ꓡ ꓐꓯ ꓖꓶ ꓠꓲ ꓢꓴ ꓕꓲ ꓒꓳꓹ ꓗꓪ ꓥ ꓟꓽ ꓢꓷꓸ ꓔ꓿ ꓪꓴꓸ ꓡꓰ ꓡ ꓐꓯ ꓖꓶ ꓠꓲ ꓥ ꓕꓲ ꓒꓳꓹ ꓗꓪ ꓢꓷꓸ ꓔ ꓓꓴ ꓥ ꓡꓰ ꓢꓷꓸ ꓔ ꓐꓯ ꓠꓯ ꓠꓴ ꓪꓽ ꓟꓽ ꓢꓷꓸ ꓔ ꓥꓪ ꓢꓯꓼ ꓥꓳ ꓡꓰ꓿ ꓪꓴꓸ ꓟ ꓡꓰ ꓐꓰ ꓕꓲ ꓡꓬ ꓠꓲꓸ ꓟꓲ ꓠꓲꓹ ꓘꓪ ꓫꓵ ꓠ ꓔ ꓠꓲ ꓠꓴ ꓟ ꓫꓬꓹ ꓧꓪ ꓐꓴ ꓮꓸ ꓫꓵ ꓪꓴꓸ ꓠꓬ ꓐꓯ ꓠꓬ ꓠꓴ ꓔꓯ ꓖꓶ ꓔ ꓟ ꓮꓽ ꓙꓵ ꓠꓬ ꓠꓴ ꓠꓯꓸꓼ ꓗꓪ ꓬꓲ ꓫꓵꓼ ꓥ ꓡꓳ꓿ ꓥꓳ ꓡꓰ ꓢꓴ ꓠꓲ ꓮ ꓠꓬ ꓐꓯ ꓡ ꓟꓲ ꓢꓴ ꓠꓲ ꓮ ꓠꓬ ꓜꓽ ꓘꓶꓽ ꓓꓴ ꓙꓳ ꓐꓯ ꓡꓰ ꓠꓴ ꓠꓯꓸꓼ ꓗꓪ ꓬꓲ ꓫꓵꓼ ꓡꓰ ꓔꓲ ꓥ꓿ ꓳ ꓟ ꓡꓰ ꓐꓰ ꓕꓲ ꓡꓬ ꓠꓬ 2 ꓘꓳ ꓡꓱ ꓕꓴ ꓕꓴ 5 ꓕꓱ 17 ꓝꓲ ꓗꓪ ꓡꓰ ꓐꓯ ꓐꓯ ꓠꓬ ꓙꓲ-ꓢꓴ ꓠꓯꓸꓼ ꓗꓪ ꓔꓬ ꓐ ꓠꓬ ꓬꓲ ꓫꓵꓼ ꓒꓱꓼ ꓡ ꓡꓳ ꓐꓯ꓿ ꓬꓲ ꓐꓲ ꓠꓬ ꓗꓳꓸ ꓗꓷꓳ ꓠꓬꓲ ꓠꓹ ꓬꓲ ꓫꓵꓼ ꓒꓱꓼ ꓡ ꓡꓳ ꓕꓲ ꓡꓰ ꓐꓯ ꓠꓲ ꓠꓴ ꓟ ꓫꓬꓹ ꓧꓪ ꓐꓴ꓿ ꓖꓳ ꓟ ꓠꓯꓸꓼ ꓗꓪ ꓠꓴ ꓟꓽ ꓔꓬ ꓠꓹ ꓟ ꓐꓱ ꓟꓽ ꓓꓵꓽ ꓙꓽ꓿ ꓬꓲ ꓐꓲ ꓟ ꓟꓽ ꓗꓴꓸ ꓬꓲ ꓔ ꓑꓳꓸ ꓬꓲ ꓫꓵꓼ ꓠꓽ ꓠꓲ ꓟꓽ ꓠꓹ ꓟ ꓥꓳ ꓡꓰ꓿ ꓳ ꓟ ꓑꓶꓸ ꓓꓴ ꓠꓲ ꓣꓳ ꓤꓶꓻ ꓦꓬꓼ ꓠꓬꓲ ꓠꓯꓸꓼ ꓗꓪ ꓡꓶꓸ ꓑ ꓙꓰ ꓠꓽ ꓗꓹ ꓟ ꓟꓲꓸ ꓟꓲ ꓕꓲ ꓕꓲ ꓙꓵꓽ ꓥꓳ ꓠꓲ ꓠꓴ ꓟ ꓫꓬꓹ ꓧꓪ ꓐꓴ꓿ ꓠꓴ ꓫꓸ ꓪ ꓕꓱ ꓘꓶꓽ ꓟ ꓢꓴ ꓔꓯ ꓟꓽ ꓜꓳꓽ ꓘꓶꓽ ꓒ ꓕꓱ ꓗꓷ ꓐ ꓠꓲꓹ ꓟꓲ ꓗꓪ ꓚꓳ ꓠꓴ ꓬꓲ ꓫꓵꓽ ꓮ ꓥ ꓬꓲ ꓐꓲꓽ ꓘꓴꓽ ꓠꓯꓸꓼ ꓗꓪ ꓔꓲ ꓔꓬ ꓢ ꓐ ꓥ ꓬꓲ ꓫꓵꓽ ꓘꓴꓽ ꓠꓯꓸꓼ ꓗꓪ ꓟꓽ ꓔꓬ ꓐ ꓟꓲ ꓔꓯ ꓟꓲ ꓣꓳ ꓔꓲ ꓣꓳ ꓡꓶꓸ ꓡꓯ ꓢꓴ ꓠꓲ ꓡꓶꓸ ꓟꓽ ꓛꓵ ꓥ ꓖꓶ ꓠꓲ ꓔꓳꓹ ꓜꓳꓽ ꓡ ꓕꓽ ꓥ ꓘꓶꓸ ꓡꓶꓸ ꓠꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓮ ꓡꓲ ꓕꓲ ꓣꓳ ꓟ ꓥ ꓟꓲ ꓢꓴ ꓔꓯ ꓙꓲˍ ꓟ ꓟꓳꓻ ꓟꓽ ꓐ ꓡ ꓕ ꓑꓳꓸ ꓠꓬ ꓠꓴ ꓠꓲꓹ ꓟ ꓠꓴ ꓟꓬ ꓢꓶꓽ ꓕꓱ ꓟ ꓬꓲ ꓐꓲꓽ ꓠꓯꓸꓼ ꓗꓪ ꓔꓬ ꓢꓰꓽ ꓡꓳ꓿ ꓢꓴ ꓔꓯ ꓙꓲˍ ꓟ ꓟꓳꓻ ꓐ ꓡ ꓕꓲ ꓠꓬꓲ ꓗꓪ ꓠꓬ ꓥꓪ ꓬꓲ ꓫꓵꓽ ꓟ ꓤꓶꓻ ꓦꓬꓼ ꓠꓬꓲ ꓠꓯꓸꓼ ꓗꓪ ꓓꓵꓽ ꓣꓳ ꓐꓯ ꓠꓴ ꓟ ꓔꓯ ꓚꓬꓹ ꓦ꓿ ꓳ ꓟ ꓑꓶꓸ ꓓꓴ ꓠꓲ ꓠꓲ ꓠꓴ ꓟ ꓫꓬꓹ ꓧꓪ ꓐꓴ ꓠꓲꓹ ꓟ ꓗꓷ ꓡꓯꓽ ꓘꓳ ꓠꓽ ꓟ ꓬꓲ ꓙꓵꓹ ꓟꓽ ꓥ꓿ ꓕꓲ ꓕꓲ ꓙꓵꓹ ꓟ ꓠꓽ ꓠꓲ ꓠꓴ ꓥꓪ ꓢꓯꓼ ꓕꓵꓼ ꓢꓲ ꓙꓲ-ꓢꓴ ꓠꓯꓸꓼ ꓗꓪ ꓮ ꓡꓲ ꓕꓲ ꓫꓵꓽ ꓬꓰ ꓢꓲ ꓠꓲ ꓥꓪ ꓐꓱ ꓶ ꓜꓽ ꓖꓶ ꓔ ꓟ ꓦꓲ ꓠꓯꓸꓼ ꓗꓪ ꓥꓪ ꓙꓰ ꓠ ꓗꓹ ꓥ꓿ ꓥꓪ ꓬꓲ ꓐꓲꓽ ꓕꓱ ꓟ ꓔꓯ ꓡꓳ ꓢꓲ ꓬꓲ ꓫꓵꓽ ꓘꓴꓽ ꓠꓯꓸꓼ ꓗꓪ ꓥꓪ ꓓꓵꓽ ꓬꓰ ꓠ ꓔ ꓟ ꓑꓶꓸ ꓓꓴ ꓮ ꓡꓲ ꓕꓲ ꓫꓵꓽ ꓗꓪ ꓐꓰ ꓥꓪ ꓬꓲ ꓐꓲꓽ ꓕꓱ ꓟ ꓔꓯ ꓡꓳ ꓗꓷ ꓠ ꓔ ꓐꓯ ꓠꓴ ꓟ ꓔꓯ ꓡꓰ ꓓꓵꓽ ꓙ ꓠꓬꓲ꓿ ꓪꓴꓸ ꓕꓽ ꓢꓲ ꓡꓰ ꓪꓴꓸ ꓕꓽ ꓢꓲ ꓟꓽ ꓥ ꓥꓳ ꓐꓯ ꓔ ꓠꓽ ꓠꓲ ꓠꓲꓹ ꓟ ꓗꓷ ꓡꓯꓽ ꓘꓳ ꓠꓲ ꓐꓯ ꓡꓯꓽ ꓘꓳ ꓠꓲ ꓗꓳꓸ ꓑꓳꓸ ꓔ ꓑꓳꓸ ꓔꓳꓹ ꓡꓯꓽ ꓘꓳ ꓠꓲ ꓬꓰ ꓠꓬꓹ ꓥꓳ ꓐꓯ ꓠꓽ ꓬꓲ ꓐꓲꓽ ꓘꓴꓽ ꓠꓯꓸꓼ ꓗꓪ ꓕꓲ ꓡꓯꓼ ꓚꓳ ꓠꓬꓹ ꓢꓲ ꓠꓲ ꓬꓲ ꓠꓶ ꓡꓰ ꓗꓹ ꓡ ꓥ꓿ ꓬꓲ ꓫꓬ ꓟ ꓘꓴꓽ ꓠꓯꓸꓼ ꓗꓪ ꓚꓳ ꓬꓲ ꓠꓶ ꓟ ꓮ ꓡꓲ ꓐꓯ ꓡꓴꓽ ꓐꓱ ꓟ ꓗꓪ ꓥꓪꓸ ꓠꓬꓹ ꓕꓽ ꓠꓽ ꓬꓲ ꓠꓶ ꓟ ꓑꓳꓼ ꓡꓳꓼ ꓗ ꓕꓽ ꓠꓲ ꓥꓪꓸ ꓟ ꓟꓶꓽ ꓕꓽ ꓢ ꓕꓲ ꓡꓰ ꓚꓴ ꓔꓴ ꓡ ꓢꓲ ꓬꓲ ꓟꓶꓽ ꓠꓶ ꓧꓹ ꓓꓳ ꓪ ꓡꓰ ꓔꓲ ꓙꓲ ꓖꓴ ꓟꓽ ꓙꓳˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓴ ꓥꓪ ꓠꓲꓹ ꓟ ꓘꓴ ꓠꓯꓸꓼ ꓗꓪ ꓬꓲ ꓐꓲꓽ ꓫꓱꓹ ꓮꓸ ꓫꓵ ꓙꓳˍ ꓠꓬ ꓠꓲꓸ ꓟꓲ ꓗꓪ ꓚꓳ ꓠꓴ ꓤꓶꓻ ꓦꓬꓼ ꓠꓬꓲ ꓠꓯꓸꓼ ꓗꓪ ꓟꓬ ꓢꓶꓽ ꓕꓱ ꓟ ꓔꓯ ꓫꓬꓻ ꓡꓰ ꓠꓹ ꓟ ꓐꓱ ꓶ ꓟꓳꓸ ꓖꓶ ꓓꓴ ꓕꓳ ꓪ ꓐꓯ꓿ ꓠꓴ ꓟꓬ ꓢꓶꓽ ꓟ ꓔꓲ ꓟꓽ ꓫꓬꓻ ꓥꓳ ꓐꓯ ꓠꓽ ꓠꓲ ꓟꓳꓸ ꓖꓶ ꓓꓴ ꓕꓳ ꓪ ꓐꓯ꓿ ꓟꓬ ꓢꓶꓽ ꓫꓬꓻ ꓡꓰ ꓠꓹ ꓟ ꓐꓱ ꓠꓯ ꓞꓲꓼ ꓟꓽ ꓥ ꓚ ꓪꓴꓻ ꓡꓯ ꓟꓽ ꓥ ꓙꓳ ꓟꓳꓸ ꓖꓶ ꓓꓴ ꓕꓳ ꓪ ꓡꓰ ꓐꓯ꓿ ꓪ ꓑꓶꓸ ꓓꓴ ꓠꓴ ꓢꓴ ꓔꓯ ꓟꓳꓻ ꓠꓴ ꓟ ꓗꓪ ꓙꓽ ꓠꓲꓹ ꓠꓴ ꓟꓬ ꓢꓶꓽ ꓕꓱ ꓟ ꓠꓬꓲ ꓟꓽ ꓟꓳꓻ ꓥꓳ ꓐꓯ ꓠꓽ ꓠꓲ ꓟꓬ ꓢꓶꓽ ꓠꓬꓲ ꓟꓳꓻ ꓡ ꓠꓹ ꓟ ꓐꓱ ꓶ ꓠꓴ ꓢꓲ ꓒꓽ ꓠꓯꓸꓼ ꓗꓪ ꓡꓯꓼ ꓫꓵ ꓡꓱꓼ ꓙꓰ ꓡꓯꓼ ꓫꓵ ꓓꓵꓽ ꓙꓰ ꓡꓯ ꓐꓰ ꓢꓯꓼ ꓖꓶ ꓠꓲꓹ ꓫꓵˍ ꓡꓳ꓿ ꓖꓳ ꓟ ꓑꓶꓸ ꓓꓴ ꓠꓲ ꓠꓬꓲꓸ ꓠꓬꓲ ꓟꓶꓼ ꓘꓶꓽ ꓗꓪ ꓫꓵꓻ ꓠꓽ ꓫꓵꓻ ꓬꓰ ꓪ ꓡꓰ ꓔ ꓟꓲ ꓬꓲ ꓡꓵ ꓟ ꓡꓳ ꓗꓷ ꓔ ꓢꓲ ꓬꓲ ꓫꓵꓼ ꓠꓯꓸꓼ ꓗꓪ ꓓꓵꓽ ꓬꓰ ꓥꓳ ꓡꓰ꓿ ꓬꓲ ꓡꓵ ꓟ ꓟꓽ ꓡꓳ ꓗꓷ ꓔ ꓑꓳꓸ ꓬꓲ ꓫꓵꓼ ꓠꓯꓸꓼ ꓗꓪ ꓓꓵꓽ ꓙꓰ ꓟꓽ ꓓ꓿ ꓳ ꓟ ꓑꓶꓸ ꓓꓴ ꓠꓲ ꓥ ꓐꓶ ꓞꓶꓽ ꓕꓲ ꓕꓲ ꓘꓱꓽ ꓟ ꓬꓲ ꓐꓲꓽ ꓟ ꓐꓲꓽ ꓬꓰ ꓕꓽ ꓥ ꓕꓱ ꓟ ꓟꓽ ꓡꓳ ꓗꓷ ꓔ ꓑꓳꓸ ꓬꓲ ꓫꓵꓼ ꓖꓪꓽ ꓡꓰ ꓠꓲ ꓬꓲ ꓫꓵꓼ ꓟꓽ ꓗ ꓡ ꓥ꓿ ꓳ ꓟ ꓡꓰ ꓐꓰ ꓕꓲ ꓡꓬ ꓣꓳ ꓧꓪꓽ ꓖꓳ ꓓꓱ ꓕꓱ ꓟ ꓥ ꓟꓲ ꓬꓲ ꓫꓵꓼ ꓬꓲ ꓐꓲꓽ ꓟ ꓟꓽ ꓡꓵ ꓗꓷ ꓔ ꓑꓳꓸ ꓠꓽ ꓠꓲ ꓬꓲ ꓫꓵꓼ ꓠꓯꓸꓼ ꓗꓪ ꓓꓵꓽ ꓙꓰ ꓟꓽ ꓓ ꓟ ꓡꓰ ꓐꓰ ꓠꓲꓸ ꓟꓲ ꓕꓱ ꓗꓪ ꓮꓽ ꓟꓬꓹ ꓫꓵꓽ ꓗꓪ ꓣꓳ ꓐꓴ ꓐꓯ ꓗꓷ ꓪ꓿ ꓪ ꓔ ꓠꓽ ꓠꓲ ꓬꓲ ꓫꓵꓼ ꓠꓯꓸꓼ ꓗꓪ ꓔꓬ ꓢꓴ ꓔꓯ ꓠꓽ ꓠꓲ ꓚꓱꓹ ꓐꓯ ꓞꓷꓹ ꓓꓴ ꓟꓽ ꓙꓳ ꓙꓳ ꓣꓳ ꓟ ꓦꓰꓼ ꓕꓱ ꓕꓲ ꓝꓲꓸ ꓗꓪ ꓟꓸ ꓖꓶ ꓮ ꓡꓲ ꓐꓯ ꓐꓯ ꓔ ꓬꓲ ꓫꓵꓼ ꓠꓯꓸꓼ ꓗꓪ ꓔꓬ ꓢꓴ ꓮꓽ ꓙꓵ ꓔꓯ ꓠꓽ ꓠꓲ ꓪꓴ-ꓢ ꓠꓯꓸꓼ ꓗꓪ ꓚꓱꓹ ꓐꓯ ꓞꓷꓹ ꓓꓴ ꓟꓽ ꓙꓳ꓿ ꓳ ꓟ ꓑꓶꓸ ꓓꓴ ꓠꓲ ꓠꓴ ꓥꓪ ꓮ ꓡꓲ ꓕꓲ ꓣꓳ ꓟ ꓥ ꓟꓲ ꓬꓲ ꓐꓲꓽ ꓔꓯ ꓕꓱ ꓟ ꓔꓯ ꓡꓳ ꓗꓷ ꓢꓲ ꓠꓲ ꓚꓱꓹ ꓐꓯ ꓞꓷꓹ ꓓꓴ ꓟꓽ ꓙꓳ ꓟ ꓠꓯꓸꓼ ꓗꓪ ꓞꓳ ꓙꓳ ꓢꓲ ꓠꓲ ꓠꓴ ꓤꓶꓻ ꓦꓬꓼ ꓠꓬꓲ ꓔꓯ ꓪꓴꓽ ꓡ ꓝꓲ ꓡꓯ ꓐꓰ ꓢꓯꓼ ꓖꓶ ꓟ ꓐꓯ ꓘꓶ ꓕꓱ ꓗꓪ ꓥꓳ꓿ ꓑ ꓙꓽ ꓟꓶ ꓢꓴ ꓔꓯ ꓪꓴ-ꓢ ꓶꓻ ꓥꓳ ꓙꓳ ꓖꓶ ꓟꓶ ꓝꓲ ꓪꓽ ꓘꓴ ꓠꓲ ꓥꓪ ꓢꓲ ꓒꓽ ꓪꓴ-ꓢ ꓳ ꓠꓴ ꓔꓯ ꓫꓸ ꓟ ꓡꓳ꓿ ꓠꓲꓸ ꓟꓲ ꓐꓹ ꓐ ꓪꓴ-ꓢ ꓥꓪ ꓠꓴꓽ ꓠꓴ ꓟꓲꓽ ꓙꓬ ꓗꓪ ꓮꓽ ꓐꓽ ꓐꓹ ꓐ ꓘꓴ ꓟꓽ ꓒꓵꓽ ꓐꓯ ꓡꓰ ꓠꓲ ꓠꓴ ꓡꓰ ꓥꓪ ꓠꓴꓽ ꓔꓯ ꓘꓴ ꓒꓵꓽ ꓠꓹ ꓟ ꓐꓱ ꓶ ꓠꓴ ꓤ ꓔꓲꓸ ꓑꓶꓸ ꓓꓴ ꓠꓴ ꓔꓯ ꓮꓽ ꓐꓽ ꓐꓹ ꓐ ꓘꓴ ꓪ ꓡꓰꓳ꓿ ꓖꓳ ꓟ ꓡꓰ ꓐꓰ ꓕꓲ ꓡꓰ ꓠꓬ ꓙꓲ-ꓢꓴ ꓠꓴ ꓠꓯꓸꓼ ꓗꓪ ꓔꓬ ꓕꓯ ꓢꓲ ꓡꓰ ꓥꓪ ꓠꓴꓽ ꓤꓶꓻ ꓦꓬꓼ ꓠꓬꓲ ꓠꓬ ꓬꓲ ꓫꓵꓼ ꓠꓯꓸꓼ ꓗꓪ ꓔꓬ ꓐ ꓡ ꓓꓴ ꓟ ꓥ꓿ ꓬꓲ ꓐꓲ ꓠꓲ ꓗꓳꓸ ꓙꓰ ꓕꓯ ꓢꓲ ꓠꓲ ꓬꓲ ꓫꓵꓼ ꓘꓴꓽ ꓠꓯꓸꓼ ꓗꓪ ꓙꓰ ꓟ ꓡꓰ ꓐꓰ ꓥꓪ ꓠꓴꓽ ꓜꓽ ꓠꓲꓹ ꓮꓽ ꓙꓵ ꓔꓯ ꓬꓲ ꓫꓵꓼ ꓑꓶꓸ ꓡꓰ ꓝꓲ ꓡꓯ꓿ ꓬꓲ ꓐꓲꓽ ꓟ ꓔꓯ ꓡꓳ ꓗꓷ ꓢꓲ ꓙꓲ-ꓢꓴ ꓠꓴ ꓔꓯ ꓡꓯꓼ ꓡꓯꓹ ꓟꓳꓻ ꓐ ꓡ ꓠꓹ ꓟ ꓐꓱ ꓠꓴ ꓶꓻ ꓥꓳ ꓙꓱ ꓖꓶ꓿ ꓐꓯ ꓘꓶꓽ ꓕꓱ ꓟ ꓑꓶꓸ ꓓꓴ ꓠꓲ ꓐꓹ ꓐ ꓪꓴ-ꓢ ꓦ ꓗꓪ ꓟ ꓜꓽ ꓓꓴ ꓒꓵꓽ ꓡ ꓝꓲ꓿ ꓠꓲꓸ ꓟꓲ ꓞꓳ ꓫꓱꓽ ꓟꓽ ꓐ ꓡ ꓟꓲ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓣꓱꓽ ꓬꓯꓼ ꓟ ꓝꓲꓸ ꓗꓪ ꓠꓴ ꓥꓪ ꓠꓴꓽ ꓔꓯ ꓟꓲ ꓟꓸ ꓖꓶ ꓢꓲ ꓠꓲ ꓠꓴ ꓟꓬꓱꓽ ꓬꓰ ꓖꓶ ꓫꓸ ꓟꓳ ꓬꓰ-ꓢꓴ ꓟꓵ ꓗꓪ ꓐꓰ ꓓꓰꓽ ꓥꓳ꓿ ꓕꓱ ꓡꓱ ꓒꓵꓽ ꓡ ꓝꓲ꓿